ꓠꓬꓲ ꓟꓲ ꓟꓳꓼ ꓡꓳ ꓝꓲ ꓕꓱ ꓟ ꓠꓯꓸꓼ ꓗꓪ ꓣꓳ ꓶꓼ ꓜ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓕꓲ ꓠꓲꓹ ꓕꓲ ꓪꓽ ꓪꓴ-ꓢ ꓐꓯ ꓘꓶ ꓠ ꓠꓹ ꓠꓹ ꓟ꓾ ꓪꓴ-ꓢ ꓤ ꓠꓱ ꓐꓴ ꓪꓴ-ꓢ ꓐꓯ ꓘꓶ ꓠ ꓠꓹ ꓔꓶꓸ ꓗꓪ ꓕꓱ ꓡꓱ ꓜꓲꓼ ꓡ ꓢꓲ ꓠꓲ ꓕꓱ ꓡꓱ ꓕꓲ ꓪꓽ ꓜꓲꓼ ꓪ ꓠꓬ ꓘꓶꓸ ꓠꓲꓹ ꓗꓪ ꓫꓸ ꓟꓽ ꓡ ꓝꓳꓹ ꓥ ꓟꓲ ꓲ-ꓔ-ꓠꓯꓼ ꓗꓪ ꓙꓳ ꓛꓳꓽ ꓢꓲ ꓠꓲ ꓥ ꓪꓽ ꓘꓴ ꓦꓲ ꓟ ꓗꓪ ꓙꓳˍ ꓐꓯ ꓟ ꓕꓱ ꓡꓱ ꓧꓪ ꓢꓲ ꓠꓲ ꓕꓱ ꓡꓱ ꓧꓪ ꓡ ꓕꓯ ꓪꓴ-ꓢ ꓡꓰ ꓗꓹ ꓛꓲ ꓣꓳ ꓡꓰ ꓕꓱ ꓡꓱ ꓟꓳꓻ ꓡꓯꓽ ꓘꓳ ꓮꓽ ꓘꓶꓸ ꓗꓹ ꓛꓲ ꓥ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓕꓱ ꓟ ꓠꓯꓸꓼ ꓗꓪ ꓙꓻ ꓡꓯꓽ ꓘꓳ ꓠꓲꓹ ꓫꓵˍ ꓟ ꓠꓬ ꓪꓴ-ꓢ ꓬꓲ ꓐꓯ ꓘꓶ ꓮ ꓟꓬ ꓫꓵꓽ ꓙꓲ ꓖꓴ ꓙꓳˍ ꓟ ꓔꓯ ꓟꓳꓸ ꓙꓻ ꓡꓯꓽ ꓘꓳ ꓙꓰˍ ꓥ꓿ ꓪꓴ-ꓢ ꓐꓯ ꓘꓶ ꓐꓯˍ ꓕꓯ ꓠꓬ ꓪꓴ-ꓢ ꓢꓲꓽ ꓫꓬ ꓕꓳ ꓶ ꓖꓶ ꓐꓯˍ ꓥꓳ꓾ ꓪꓴ-ꓢ ꓕꓳ ꓶ ꓖꓶ ꓐꓯˍ ꓥꓳ꓿ ꓪꓴ-ꓢ ꓕꓳ ꓶ ꓕꓱ ꓟ ꓮ ꓟꓬ ꓫꓵ ꓣꓳꓽ ꓐꓱ ꓶ ꓬꓲ ꓙꓲ ꓖꓴ ꓙꓳˍ ꓟ ꓗꓪ ꓐꓰ ꓙꓻ ꓡꓯꓽ ꓘꓳˍ ꓥꓳ꓿ ꓕꓱ ꓟ ꓮꓽ ꓙꓵ ꓠꓬ 10 ꓘꓶꓽ ꓛꓲ ꓥ ꓡꓳ꓿ ꓖꓳ ꓡꓱ ꓠꓬꓲ 10 ꓘꓶꓽ ꓕꓱ ꓟ ꓠꓯꓸꓼ ꓗꓪ ꓡꓳꓸ ꓠꓬ ꓕꓯ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓟꓴꓽ ꓗꓪ ꓙ ꓖꓴ ꓫꓱꓽ ꓐ ꓡ ꓓꓴ ꓪꓴ-ꓢ ꓐꓯ ꓘꓶ ꓥ ꓐꓷ ꓐꓰ ꓟꓴꓽ ꓖꓪ 119 ꓕꓱ 105 ꓝꓲꓸ ꓗꓪ ꓐꓳ ꓔ ꓡꓳ꓿ 119 ꓕꓱ 105 ꓝꓲꓸ ꓗꓪ ꓥꓪ ꓠꓲꓹ ꓵˍ ꓥꓳ꓿ ꓠꓴ ꓐꓯ ꓘꓶ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓠꓬꓲꓸ ꓟꓳꓻ ꓓꓴ ꓥ ꓡꓳ꓿ ꓥꓪ ꓙ ꓖꓴ ꓗꓪ ꓟ ꓠꓬꓲꓸ ꓟꓳꓻ ꓓꓴ ꓥ ꓡꓳ꓿ ꓪꓴ-ꓢ ꓐꓯ ꓘꓶ ꓕꓱ ꓟ ꓠꓬ ꓣꓳ ꓙ ꓖꓴ ꓫꓱꓽ ꓠꓹ ꓟ꓾ ꓟꓴꓽ ꓗꓪ ꓦꓲ ꓗꓪ ꓛꓲ ꓠꓹ ꓟ꓾ ꓟꓴꓽ ꓗꓪ ꓙ ꓖꓴ ꓫꓱꓽ ꓠꓹ ꓟ ꓐꓯ ꓘꓶ ꓕꓲ ꓟ ꓥ ꓡꓳ꓿ ꓟꓬ ꓡꓴˍ ꓡꓰ ꓐꓰ ꓥ ꓡꓳ꓿ ꓡꓯꓸ ꓓꓴˍ ꓡꓰ ꓐꓰ ꓥ ꓡꓳ꓿ ꓠꓬꓲꓸ ꓟꓳꓻ ꓓꓴ ꓥ ꓡꓳ꓿ ꓖꓳ ꓠꓬꓲ ꓪꓴ-ꓢ ꓐꓯ ꓘꓶ ꓟꓽ ꓢꓷꓸ ꓕꓯ ꓪꓴ-ꓢ ꓚꓱꓹ ꓗꓪ ꓫꓱꓽ ꓟꓽ ꓐ ꓡ ꓪ꓿ ꓪꓴ-ꓢ ꓐꓯ ꓘꓶ ꓣꓳ ꓟꓽ ꓑ ꓙꓽ ꓕꓯ ꓦ ꓡꓱˍ ꓟꓲ ꓟꓽ ꓗꓴꓸ ꓡ꓿ ꓖꓳ ꓠꓬꓲ ꓪꓴ-ꓢ ꓐꓯ ꓘꓶ ꓕꓱ ꓟ ꓠꓽ ꓣꓳ ꓦ ꓗꓪ ꓢꓯꓼ ꓟꓬ ꓙ ꓖꓴ ꓗꓪ ꓪꓴ-ꓢ ꓙꓽ ꓖꓶ ꓔ ꓟ ꓕꓲ ꓞꓲꓼ ꓕꓲ ꓑ ꓟ ꓦꓲ ꓗꓪ ꓬꓲꓼ ꓙꓰ ꓠꓹ ꓟ ꓙ ꓖꓴ ꓫꓱꓽ ꓐ ꓡ ꓓꓴ ꓠꓬ ꓪꓴ-ꓢ ꓐꓯ ꓘꓶ ꓥ ꓐꓷ ꓥ꓿ ꓖꓳ ꓠꓬꓲ ꓢꓲꓽ ꓫꓬ ꓕꓳ ꓶ ꓪꓴ-ꓢ ꓐꓯ ꓘꓶ ꓠꓬ ꓮꓸ ꓓꓲꓽ ꓣꓳ ꓚ ꓟ ꓥ ꓐꓷ꓿ 2 ꓕꓲ-ꓟꓳ-ꓕꓲ-ꓪꓴ ꓕꓳ ꓶ 2 ꓕꓱ 16 ꓝꓲ ꓠꓯꓸꓼ ꓗꓪ ꓡꓳꓸ ꓠꓬ ꓕꓯ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶ ꓠꓹ ꓟ ꓐꓱ ꓶˍ ꓐꓰ ꓛꓬꓻ ꓟ ꓥꓳ ꓟ ꓔꓯ ꓖꓴ ꓟꓳꓸ ꓖꓶ ꓠꓹ ꓟ ꓐꓰ ꓙꓵꓻ ꓫꓬꓹ ꓟ ꓗꓪ ꓜꓻ ꓓꓰꓽ ꓡꓰ ꓝꓲ ꓠꓹ ꓟ ꓔꓱꓹ ꓡꓰ ꓝꓲ ꓠꓹ ꓟ ꓐꓱ ꓙꓲ ꓖꓴ ꓙꓳˍ ꓟ ꓐꓳ ꓔ ꓟ ꓥ ꓡꓳ꓿ ꓪꓴ-ꓢ ꓐꓯ ꓘꓶ ꓕꓱ ꓟ ꓠꓽ ꓪꓴ-ꓢ ꓙ ꓖꓴ ꓗꓪ ꓮ ꓡꓲ ꓐꓰ ꓫꓱꓽ ꓐ ꓡ ꓠꓹ ꓟ ꓫꓬꓽ ꓫꓬꓹ ꓡꓰ ꓣꓳ ꓔꓯ ꓐꓯ ꓖꓶ ꓡ ꓟ ꓐꓯ ꓘꓶ ꓕꓲ ꓟ ꓥ ꓐꓷ ꓐꓰ ꓕꓲ ꓘꓶ ꓕꓲ ꓗꓪ ꓥꓳ꓿ ꓪꓴ-ꓢ ꓐꓯ ꓘꓶ ꓮ ꓡꓲ ꓗꓹ ꓟ ꓔꓯ ꓟꓳꓸ ꓡꓳꓸ ꓠꓬ ꓕꓯ ꓤ ꓠꓱ ꓤ ꓛꓵꓼ ꓪꓴꓽ ꓡ ꓓꓴ ꓮꓸ ꓚꓵꓹ ꓡꓰ ꓐꓰ ꓗꓹ ꓡꓳ ꓐꓰ ꓐꓯ ꓠꓲꓹ ꓫꓵˍ ꓡꓳ꓿ ꓦꓲ-ꓐꓬꓱ 5 ꓕꓱ 13 ꓝꓲꓸ ꓗꓪ ꓮ ꓟꓶ ꓗꓪ ꓛꓲ ꓠꓴ ꓪꓽ ꓠꓬ ꓮꓸ ꓚꓵꓹ ꓡꓰ ꓛꓵꓼ ꓔꓬ ꓢꓰꓽ ꓡ꓿ ꓜꓽ ꓘꓹ ꓜꓽ ꓝꓲꓸ ꓛꓲ ꓡ ꓪ ꓐꓰ ꓐꓯ ꓖꓶ ꓡ ꓡꓳ꓿ ꓪꓴ-ꓢ ꓐꓯ ꓘꓶ ꓠꓽ ꓦ ꓗꓪ ꓟ ꓜꓽ ꓓꓴ ꓤ ꓠꓱ ꓤ ꓠꓳꓹ ꓠꓳꓽ ꓓꓳꓻˍ ꓟ ꓡꓰ ꓐꓰ ꓠꓳꓹ ꓠꓳꓽ ꓓꓳꓻ ꓓꓴ ꓕꓲ ꓫꓵꓽ ꓥ ꓐꓰ ꓢꓷꓸ ꓪ ꓓꓻˍ ꓡꓳ꓿ ꓦ ꓗꓪ ꓪꓴꓽ ꓡ ꓠꓹ ꓟ ꓐꓱ ꓮꓸ ꓫꓵ ꓥ ꓡ ꓐꓯ ꓕꓯ ꓠꓬ ꓟꓹ ꓟ ꓠꓬ ꓤ ꓠꓱ ꓦꓱ ꓓꓳ ꓡ ꓕꓽ ꓤ ꓠꓱ ꓔꓯ ꓮꓸ ꓚꓵꓹ ꓠꓬꓲꓽ ꓐꓽ ꓗꓪ ꓚꓳꓸ ꓔꓳ ꓖꓶˍ꓿ ꓕꓱ ꓕꓲ ꓐꓽ ꓟ ꓗꓪ ꓕꓲ ꓧꓪꓹ ꓛꓲ ꓞꓲ ꓖꓳ ꓕꓲ ꓐꓽ ꓟ ꓗꓪ ꓕꓲ ꓧꓪꓹ ꓛꓲ ꓞꓲ ꓬꓲ ꓕꓽ ꓤ ꓠꓱ ꓕꓱ ꓟ ꓕꓲ ꓠꓬꓲ ꓗꓸ ꓠꓯꓸ ꓕꓲ ꓠꓬꓲ ꓪꓴꓽ ꓡ ꓟꓴ ꓡ꓿ ꓠꓬꓲꓸ ꓟꓲ ꓦ ꓗꓪ ꓟ ꓪꓴ-ꓢ ꓐꓯ ꓘꓶ ꓥ ꓟꓲ ꓘꓶꓽ ꓫꓵꓽ ꓡꓵˍ ꓐꓰ ꓘꓶꓽ ꓫꓵꓽ ꓫꓵꓽ ꓠꓬꓲꓽ ꓐꓽ ꓕꓱ ꓡꓱ ꓙꓳˍ ꓥ꓿ ꓘꓶꓽ ꓫꓵꓽ ꓡꓵ ꓟ ꓕꓲ ꓐꓽ ꓘꓶꓽ ꓫꓵꓽ ꓫꓵꓽ ꓟ ꓕꓲ ꓐꓽ ꓕꓲ ꓠꓬꓲꓽ ꓐꓽ ꓟ ꓠꓬ ꓬꓲ ꓜꓱꓻ ꓥ ꓢꓲ ꓠꓲ ꓬꓲ ꓜꓱꓻ ꓕꓲ ꓟ ꓗꓪ ꓚꓳꓸ ꓠꓲ ꓘꓶꓽ ꓫꓵꓽ ꓫꓵꓽ ꓔꓯ ꓡꓰ ꓠ ꓠꓹ ꓘꓶꓽ ꓫꓵꓽ ꓡꓵ ꓔꓯ ꓡꓰ ꓠ ꓠꓹ ꓢꓲ ꓦ ꓗꓪ ꓪꓴꓽ ꓡ ꓟꓴ ꓡ ꓓꓴ ꓜꓽ ꓓꓴ ꓦ ꓗꓪ ꓪꓴꓽ ꓡ ꓠꓹ ꓟ ꓮꓸ ꓚꓵꓹ ꓛꓲ ꓓꓴ ꓥ ꓐꓷ ꓐꓰ ꓢꓲ ꓫꓬ ꓕꓳ ꓶ ꓗꓪ ꓐꓰ ꓡꓳꓹ ꓢꓷ ꓡꓰ ꓓꓻ ꓡꓳ꓿ ꓬ-ꓗꓴ 2 ꓕꓱ 19 ꓝꓲꓸ 20 ꓝꓲꓸ ꓗꓪ ꓡꓳꓸ ꓠꓬ ꓕꓯ ꓙꓵꓻ ꓠꓲꓹ ꓬꓲ ꓪꓴꓸ ꓕꓲ ꓕꓳꓼ ꓟ ꓠꓬ ꓙꓵꓻ ꓠꓲꓹ ꓥ ꓡꓳ꓿ ꓠꓬꓲꓽ ꓘꓶꓽ ꓕꓲ ꓘꓶꓽ ꓗꓪ ꓠꓬ ꓪꓴꓽ ꓡ ꓟꓴ ꓡ ꓟ ꓕꓲ ꓠꓬꓲ ꓗꓸ ꓠꓯꓸ ꓠꓲꓽ ꓠꓬꓲ ꓒꓴꓽ ꓡꓴꓽ ꓡꓴꓽ ꓐꓰ ꓪꓴꓽ ꓡ ꓔꓬ꓿ ꓦ ꓐ ꓠꓬꓲꓽ ꓢ ꓟ ꓙꓳ ꓡ ꓕꓯ ꓦ ꓐ ꓕꓲ ꓟ ꓟ ꓔꓯ ꓟꓽ ꓫꓱ꓿ ꓕꓲ ꓘꓳꓼ ꓙꓳ ꓡ ꓕꓯ ꓦ ꓐ ꓢ ꓟ ꓟ ꓔꓯ ꓟꓽ ꓫꓱ꓿ ꓤ ꓠꓱ ꓤ ꓠꓬ ꓕꓲ ꓝꓲꓸ ꓗꓸ ꓠꓯꓸ ꓕꓲ ꓝꓲꓸ ꓕꓱ ꓡꓱ ꓟꓴ ꓓꓯ ꓡ ꓪꓴꓽ ꓓꓯ ꓡ ꓢꓷꓸ ꓓꓯ ꓡ ꓬꓲ ꓫꓵꓹ ꓙꓰ ꓪꓴꓽ ꓡ ꓟ ꓡꓰ ꓐꓰ ꓪꓴ-ꓢ ꓐꓯ ꓘꓶ ꓦ ꓜꓽ ꓓꓴ ꓕꓱ ꓟ ꓠꓽ ꓦ ꓗꓪ ꓪꓴꓽ ꓡ ꓓꓴ ꓤ ꓠꓱ ꓤ ꓔꓯ ꓬꓲ ꓪꓴꓸ ꓕꓽ ꓮꓸ ꓚꓵꓹ ꓖꓶ ꓓꓳꓻˍ ꓟ ꓡꓰ ꓐꓰ ꓖꓶ ꓓꓳꓻ ꓓꓴ ꓕꓲ ꓫꓵꓽ ꓥ ꓐꓷ ꓐꓰ ꓢꓷ ꓪ ꓓꓻˍ ꓡꓳ꓿ ꓢ ꓘꓶꓻ ꓕꓲ ꓘꓶ ꓢ ꓘꓶꓻ ꓕꓲ ꓘꓶ ꓠꓯꓸꓼ ꓗꓪ ꓠꓬ ꓢꓯꓸ ꓔꓬ ꓠꓹ ꓟ ꓜꓽ ꓓꓴ ꓥ ꓡꓳ꓿ ꓠꓬꓲꓸ ꓟꓲ ꓜꓽ ꓟꓽ ꓜꓽ ꓠꓬ ꓮ ꓡꓲ ꓥ ꓟꓲ ꓞꓳ ꓤ ꓠꓬ ꓢꓯꓸ ꓔꓬ ꓟꓽ ꓐ ꓡ꓿ ꓟ-ꓕꓲ 4 ꓕꓱ 4 ꓝꓲꓸ ꓗꓪ ꓠꓲꓽ ꓪ ꓔꓲ ꓢ-ꓓꓯ ꓔꓯ ꓬꓰ-ꓢꓴ ꓡꓰ ꓐꓯ ꓖꓶˍ ꓕꓯ ꓞꓳ ꓤ ꓠꓬ ꓑ ꓑ ꓗꓪ ꓐꓰˍ ꓡꓰ ꓢꓯꓸ ꓔꓬ ꓡꓳ ꓟꓽ ꓥ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓪ꓿ ꓖꓳ ꓠꓬꓲ ꓪꓴ-ꓢ ꓐꓯ ꓘꓶ ꓠꓬ ꓠꓴ ꓦ ꓗꓪ ꓢꓯꓸ ꓔꓬ ꓐ ꓡ ꓓꓴ ꓪꓴ-ꓢ ꓤ ꓠꓱ ꓢꓯꓼ ꓟꓬ ꓝꓸ ꓟꓶˍ ꓟ ꓙ ꓖꓴ ꓗꓪ ꓡꓯꓼ ꓫꓵ ꓫꓱꓽ ꓬꓰ ꓐ ꓡ ꓓꓴ ꓢꓯꓸ ꓡ ꓓꓴ ꓪꓴꓽ ꓡ ꓓꓴ ꓟꓴ ꓡ ꓓꓴ ꓪꓴ-ꓢ ꓐꓯ ꓘꓶ ꓥ ꓡꓳ꓿ ꓦ ꓜꓽ ꓓꓴ ꓥ ꓡꓳ꓿ ꓢꓯꓸ ꓔꓬ ꓠꓹ ꓟ ꓜꓽ ꓓꓴ ꓥ ꓡꓳ ꓐꓰ ꓢꓷ ꓪ ꓓ꓿ ꓪꓴ-ꓢ ꓐꓯ ꓘꓶ ꓠꓬ ꓳꓸ ꓟ ꓑ ꓔꓬ ꓜꓽ ꓓꓴ ꓕꓽ ꓓꓳ ꓓꓴ ꓬꓳ-ꓦ ꓕꓳ ꓶ 7 ꓕꓱ 37 ꓝꓲꓸ ꓗꓪ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓬꓰ-ꓢꓴ ꓦꓰꓼ ꓞꓹ ꓢꓲ ꓢꓯꓼ ꓓꓽ ꓟ ꓡꓰ ꓮꓽ ꓟ ꓢꓲ ꓠꓬ ꓥꓪ ꓔꓯ ꓧꓪ ꓓꓳ ꓡꓯ ꓕꓱ ꓡꓱ ꓐꓯ꓿ ꓪꓴ-ꓢ ꓐꓯ ꓘꓶ ꓠꓬ ꓦ ꓗꓪ ꓬꓲꓻ ꓙꓬ ꓓꓳ ꓓꓴ ꓡꓰ ꓐꓰ ꓦ ꓗꓪ ꓜꓽ ꓜꓽ ꓓꓴ ꓡꓰ ꓐꓰ ꓕꓱ ꓡꓱ ꓔ ꓟ ꓑꓶꓸ ꓓꓴ ꓪꓴ-ꓢ ꓐꓯ ꓘꓶ ꓕꓱ ꓟ ꓔꓯ ꓟꓽ ꓜꓽ ꓜꓽ ꓟ ꓔꓬ ꓟꓽ ꓙꓵ꓿ ꓟꓽ ꓜꓽ ꓜꓽ ꓥꓳ ꓐꓯ ꓠꓬ ꓫꓵꓻ ꓡ ꓞꓳ ꓤ ꓞꓳ ꓠꓻ ꓕꓲ ꓣꓳ ꓜꓽ ꓟ ꓕꓲ ꓫꓵꓽ ꓠꓽ ꓛꓲ ꓟꓽ ꓜꓽ ꓪ ꓐꓯ ꓕꓽ ꓠꓽ ꓬꓲ ꓡꓲꓽ ꓖꓴ ꓟ ꓫꓵꓽ ꓫꓬꓹ ꓓꓴ ꓥ ꓢꓷ꓾ ꓮ ꓗꓪ ꓔꓵꓸ ꓓꓴ ꓥ ꓢꓷ꓾ ꓓꓵꓽ ꓙꓽ ꓠ ꓔ ꓥꓳ ꓟꓽ ꓥ ꓡ꓿ ꓮ ꓡꓲ ꓥ ꓟꓲ ꓜꓽ ꓟꓽ ꓜꓽ ꓕꓽ ꓠꓽ ꓫꓵꓻ ꓡ ꓥꓳ꓿ ꓖꓳ ꓡꓱ ꓥ ꓟ ꓑꓶꓸ ꓓꓴ ꓬꓲ ꓙꓲ ꓚꓱꓽ ꓟ ꓔꓯ ꓙꓽ ꓖꓶ ꓠ ꓔ ꓪ꓿ ꓖꓳ ꓡꓱ ꓥ ꓟꓲ ꓜꓽ ꓜꓽ ꓔꓬ ꓢꓴ ꓠꓬ ꓮ ꓕꓯ ꓥ ꓟꓲ ꓢꓯꓼ ꓙꓳ ꓙꓳ ꓧꓪꓸ ꓧꓪ ꓔ ꓟ ꓡꓰ ꓐꓰ ꓪꓴ-ꓢ ꓐꓯ ꓘꓶ ꓕꓱ ꓟ ꓠ ꓠꓹ ꓔꓬ ꓟ ꓜꓽ ꓔꓬ ꓟ ꓕꓱ ꓟ ꓮꓽ ꓘꓶꓸ ꓣꓳ ꓚꓲˍ ꓟ ꓦ ꓗꓪ ꓢꓯꓸ ꓞꓹ ꓓꓴ ꓪꓴ-ꓢ ꓐꓯ ꓘꓶ ꓥ꓿ ꓠꓬꓲꓸ ꓟꓲ ꓕꓲ ꓧꓪꓸ ꓧꓪ ꓣꓳ ꓟꓲꓽ ꓣꓲ ꓡꓳꓸ ꓬꓰ ꓢꓲꓽ ꓫꓬ ꓕꓳ ꓶ ꓟꓽ ꓪ꓾ ꓪꓴ-ꓢ ꓟꓸ ꓟꓲ ꓠ ꓠꓹ ꓟꓽ ꓪ ꓕꓽ ꓦ ꓗꓪ ꓠꓬ ꓢꓯꓼ ꓐꓽ ꓡꓰ ꓓꓴ ꓥꓳ꓿ ꓧꓪꓽ ꓗꓳꓸ ꓓꓵ ꓠꓽ ꓢꓯꓼ ꓙꓳˍ ꓟꓲ ꓦ ꓠꓬ ꓢꓯꓼ ꓐꓽ ꓡꓰ꓿ ꓮ ꓡꓲ ꓔ ꓟ ꓑꓶꓸ ꓓꓴ ꓠꓬꓲꓸ ꓟꓲ ꓣꓳ ꓔꓯꓹ ꓔ ꓟ ꓥ ꓠꓬ ꓩꓴ ꓥ ꓡ꓾ ꓕꓳ ꓡ ꓢ ꓥ ꓡ꓾ ꓥ ꓠꓬ ꓮꓸ ꓫꓵ ꓮꓸ ꓫꓵ ꓫꓸ ꓕꓱ ꓓꓴ ꓕꓯ ꓡꓳ ꓩꓴ ꓮ ꓡꓲ ꓐꓯˍ ꓟꓲ ꓕꓲ ꓫꓵꓽ ꓗꓪ ꓖꓶ ꓠꓲ ꓮ ꓟꓶ ꓟꓸ ꓒ ꓐꓴ ꓠꓲ ꓟꓸ ꓒ ꓐꓴ ꓠꓲ ꓮꓽ ꓘꓶꓹ ꓗꓷ ꓦ ꓢꓲꓽ ꓫꓬ ꓕꓳ ꓶ ꓪꓴꓸ ꓗꓪ ꓗꓷ ꓦ ꓥꓳ꓾ ꓓꓳꓹ ꓟꓴ ꓟꓴꓽ ꓖꓪ ꓖꓶ ꓪꓴꓸ ꓗꓪ ꓗꓷ ꓦ ꓥꓳ꓿ ꓮ ꓔꓯ ꓡꓯꓼ ꓕꓱ ꓡ ꓕꓽ ꓕꓲ ꓕꓶꓹ ꓤ ꓟꓲꓽ ꓟ ꓔꓯ ꓦ ꓠꓬꓲ ꓕꓽ ꓕꓲ ꓕꓶꓹ ꓤ ꓒꓴ ꓢꓲ ꓪꓴ-ꓢ ꓐꓯ ꓘꓶ ꓟ ꓔꓯ ꓮ ꓔꓯ ꓓꓵꓽ ꓙ ꓖꓪ ꓠꓬꓲ ꓵ ꓓꓰꓽ ꓵ ꓢꓲ ꓠꓲꓹ ꓟ ꓠꓯꓸꓼ ꓗꓪ ꓟꓽ ꓓꓵꓽ ꓙ ꓥꓳ ꓐꓯ ꓠꓬ ꓵ ꓟꓽ ꓵ ꓡꓰ ꓫꓵꓽ ꓙꓲ ꓖꓴ ꓟꓽ ꓙꓳ꓿ ꓗꓳꓸ ꓡ ꓟ ꓗꓪ ꓡꓳꓸ ꓠꓬ ꓕꓯ ꓕꓲ ꓘꓳꓼ ꓟ ꓠꓯꓸꓼ ꓗꓪ ꓡꓲ ꓧꓪꓹ ꓥꓪꓽ ꓧꓪꓹ ꓢꓲꓽ ꓫꓬ ꓕꓳ ꓵ ꓡꓳꓹ ꓘꓴ꓿ ꓖꓳ ꓡꓱ ꓥ ꓟꓲ ꓬꓲ ꓘꓴꓽ ꓠꓯꓸꓼ ꓗꓪ ꓮꓸ ꓫꓵ ꓓꓯꓹ ꓐꓰ ꓮꓸ ꓫꓵ ꓟꓽ ꓓꓯꓹ꓿ ꓠꓲꓹ ꓟ ꓩꓴ ꓒ ꓜꓲ ꓞꓳ ꓪꓴꓽ ꓡꓯꓼ ꓒ ꓘꓳꓹ ꓜꓽ ꓒ ꓳ' ꓣꓷꓠꓸ ꓕꓲ ꓘꓳꓼ ꓟ ꓗꓪ ꓡꓲ ꓥꓪꓽ ꓧꓪꓹ ꓵ ꓦ ꓪ ꓙꓳ꓿ ꓪꓴꓸ ꓡꓰ ꓔ ꓟ ꓠꓬ ꓙꓲ ꓖꓴ ꓟꓽ ꓙꓳ꓾ ꓠꓴ ꓐꓱ ꓶ ꓦ ꓗꓪ ꓢꓯꓸ ꓡ ꓓꓴ ꓟꓽ ꓙꓳ꓿ ꓮ ꓡꓲ ꓥ ꓟꓲ ꓕꓲ ꓘꓶꓽ ꓵ ꓥ ꓟꓲ ꓖꓳ ꓟ ꓔꓯ ꓬꓲ ꓧꓶꓽ ꓕꓱ ꓡꓱ ꓕꓵꓼ ꓠꓬꓲ ꓟꓰꓹ ꓠꓬꓲ ꓬꓲ ꓫꓳ ꓫꓳ ꓠꓬꓲ ꓘꓰꓸ ꓠꓬꓲ ꓜꓯꓻ ꓠꓬꓲ ꓢꓲ ꓠꓲ ꓪꓴ-ꓢ ꓐꓯ ꓘꓶꓽ ꓗꓪ ꓠꓽ ꓕꓱ ꓡꓱ ꓐꓯˍ ꓐꓷ ꓐꓰ ꓐꓲ ꓡꓲ ꓬꓯꓼ ꓢꓴˍ ꓡꓰ ꓐꓰ ꓜꓯꓻ ꓙꓲꓽ ꓙꓳˍ ꓓꓴ ꓟ ꓥꓳ꓿ ꓪꓴꓸ ꓡꓰ ꓜꓯꓻ ꓕꓽ ꓠꓽ ꓕꓲ ꓘꓶꓽ ꓵ ꓡꓰ ꓠꓲ ꓮꓸ ꓓꓲꓽ ꓒꓵꓽ ꓕꓲ ꓞꓲꓼ ꓕꓲ ꓑ ꓢꓯꓸ ꓕꓽ ꓟ ꓢꓯꓼ ꓟꓬ ꓐꓯ ꓘꓶꓽ ꓥ ꓪ꓿ ꓖꓳ ꓟ ꓠꓬ ꓦꓻ ꓜꓽ ꓓꓴ ꓦꓻ ꓓꓳ ꓓꓴ ꓥꓳ ꓐꓯˍ ꓟ ꓥ ꓡꓳ꓿ ꓡꓲ ꓘꓶꓻ ꓕꓲ ꓘꓶꓽ ꓗꓪ꓾ ꓡꓲ ꓘꓶꓻ ꓕꓲ ꓘꓶꓽ ꓠꓯꓸꓼ ꓗꓪ ꓡꓳꓸ ꓠꓬ ꓕꓯ ꓔꓱꓹ ꓡꓰ ꓝꓲ ꓓꓴ ꓔꓲ ꓚ ꓕꓲ ꓟ ꓥ ꓐꓷ꓿ ꓮ-ꓟꓳ-ꓢꓲ 7 ꓕꓱ 7 ꓝꓲ ꓠꓯꓸꓼ ꓗꓪ ꓖꓳ ꓖꓳ ꓧꓶꓸ ꓧꓶꓸ ꓗꓹ ꓟ ꓔꓯ ꓠꓬ ꓔꓱꓹ ꓔꓱꓹꓼ ꓗꓷ ꓡꓰ ꓝꓲˍ ꓥ꓿ ꓪꓴ-ꓢ ꓬꓲ ꓐꓯ ꓘꓶꓽ ꓠꓲ ꓡꓴꓽ ꓘꓹ 3 ꓕꓱ 5 ꓝꓲ ꓗꓪ ꓖꓳ ꓓꓱ ꓔꓲꓹ ꓗꓷ ꓢꓴ ꓬꓳ-ꓦ ꓪꓴ-ꓢ ꓐꓯ ꓘꓶꓽ ꓟ ꓢꓲ ꓠꓲ ꓬꓲ ꓔꓬ ꓗꓪ ꓡ ꓢꓴ ꓖꓳ ꓓꓱ ꓔꓲꓹ ꓡ ꓢꓴ ꓔꓯ ꓐꓯ ꓖꓶˍ ꓟ ꓠꓬ ꓟꓴ ꓟꓴ ꓵ ꓵ ꓟ ꓮꓽ ꓙꓵ ꓠꓬ ꓕꓲ ꓡꓲꓹ ꓗꓷ ꓡꓰ ꓝꓲ꓾ ꓟꓴˍ ꓟ ꓠꓬ ꓵ ꓡ ꓝꓲ꓾ ꓘꓴꓽˍ ꓟ ꓠꓬ ꓡꓴꓽ ꓐꓲ ꓡ ꓝꓲ ꓐꓰ ꓕꓱ ꓡꓱ ꓟꓸ ꓩꓴ ꓡ ꓪ꓿ ꓪꓴ-ꓢ ꓐꓯ ꓘꓶꓽ ꓠꓬ ꓔꓱꓹ ꓡꓰ ꓝꓲ ꓓꓴ ꓞꓶꓽ ꓡꓳ ꓔꓲ ꓚ ꓡꓰ ꓐꓰ ꓐꓱꓽ ꓐꓱꓽ ꓗꓹ ꓡ꓾ ꓖꓳ ꓖꓳ ꓗꓹ ꓡ꓾ ꓔꓱꓹ ꓔꓱꓹ ꓗꓷ ꓡ ꓝꓲ ꓓꓴ ꓟꓴ ꓟꓴ ꓵ ꓵ ꓮꓽ ꓙꓵ ꓟ ꓕꓲ ꓫꓵꓽ ꓕꓲ ꓧꓪꓽ ꓗꓷ ꓡ ꓝꓲ ꓓꓴ ꓪꓴ-ꓢ ꓐꓯ ꓘꓶꓽ ꓕꓱ ꓟ ꓗꓪ ꓐꓰ ꓥ ꓪ꓿ ꓖ-ꓡ-ꓕꓲ-ꓬ ꓕꓳ ꓶ 3 ꓕꓱ 28 ꓝꓲ ꓠꓯꓸꓼ ꓗꓪ ꓙꓲ-ꓢꓴ ꓬꓲ ꓒꓵꓽˍ ꓟ ꓫꓵꓽ ꓗꓪ ꓐꓰ ꓪꓴꓻ ꓟꓶ ꓡꓰˍ ꓟ ꓮꓽ ꓙꓵ ꓠꓬ ꓦꓲ-ꓡꓲ ꓡ ꓞꓳ꓾ ꓬꓴ-ꓔ ꓡ ꓞꓳ꓾ ꓜꓽ ꓟꓶ ꓜꓽ ꓞꓳ ꓑ ꓤ ꓮꓽ ꓙꓵ ꓐꓱ ꓓꓴ ꓟꓽ ꓙꓳ꓿ ꓮꓽ ꓙꓵ ꓡꓱꓸꓼ ꓠꓬ ꓕꓲ ꓡꓰ ꓙꓲ-ꓢꓴ ꓬꓲ ꓖꓳ ꓓꓱ ꓗꓪ ꓟ ꓡꓯꓼ ꓗꓸ ꓐꓴˍ ꓓꓰꓽ ꓥ ꓪ ꓐꓰ ꓣꓳ ꓔꓯ ꓐꓯ ꓖꓶ ꓡ꓿ ꓬꓲ-ꓩꓴ-ꓢꓳ 5 ꓕꓱ 23 ꓝꓲꓸ ꓠꓯꓸꓼ ꓗꓪ ꓙꓲ-ꓢꓴ ꓠꓬ ꓘꓴ ꓜꓲ ꓞꓳ ꓪꓴꓸ ꓓꓵ ꓥ ꓡꓳ ꓐꓯˍ꓿ ꓣꓳ ꓪꓴꓸ ꓓꓵ ꓠꓬ ꓬꓰ-ꓢꓴ ꓣꓳ ꓠꓬ ꓬꓲ ꓖꓳ ꓓꓱ ꓗꓪ ꓟ ꓡꓯꓼ ꓗꓸ ꓡꓯꓼ ꓟꓲ ꓠꓬꓲꓸ ꓟꓲ ꓓꓰ ꓗꓪ ꓦ ꓡꓱ ꓢꓴ ꓪꓴ-ꓢ ꓤ ꓠꓱ ꓟꓽ ꓫꓱꓸ ꓡꓯꓽ ꓘꓳ꓿ ꓞꓳ ꓟꓳꓽ ꓒ ꓡꓰ ꓙꓳ꓾ ꓞꓳ ꓟꓳꓽ ꓟ ꓡꓰ ꓙꓳ꓾ ꓤ ꓖꓴ ꓡꓯꓸ ꓡꓰ ꓙꓳ꓾ ꓤ ꓟꓶ ꓡꓯꓸ ꓡꓰ ꓙꓳ꓾ ꓕꓱ ꓗꓪ ꓟꓴꓽ ꓖꓪꓽ ꓖꓪ ꓡ ꓟ ꓥ ꓟꓲ ꓮꓽ ꓟꓬꓹ ꓫꓵꓽ ꓥ꓿ ꓠꓴ ꓡꓰ ꓠꓴ ꓕꓲ ꓫꓵꓽ꓾ ꓥ ꓡꓰ ꓥ ꓕꓲ ꓫꓵꓽ꓾ ꓪꓴꓸ ꓡꓰ ꓣꓱꓽ ꓙ ꓟꓴ ꓙ ꓟ ꓕꓱ ꓗꓪ ꓟꓽ ꓔꓬ ꓟ ꓙꓳ꓾ ꓤ ꓚꓸ ꓔꓬ ꓢꓴ ꓡꓰ ꓦꓯꓼ ꓟ ꓦꓯꓼ ꓔꓲ ꓙꓳ ꓢꓲ꓾ ꓮꓽ ꓟ ꓝꓲꓸ ꓗꓪ ꓮꓽ ꓟ ꓟꓲꓽ ꓐꓬꓱꓽ ꓘꓶꓽ ꓮꓽ ꓟ ꓠꓯꓸꓼ ꓗꓪ ꓦꓰꓼ ꓔꓬ ꓢꓲ ꓠꓲ ꓮ ꓡꓲ ꓕꓲ ꓣꓳ ꓥ ꓟꓲ ꓡꓯꓼ ꓡꓳ ꓡꓳˍ ꓟꓽ ꓱꓼ ꓠꓱꓽ ꓠꓱꓽ ꓢꓲ ꓒꓽ ꓔꓯ ꓠꓲꓹ ꓠꓵˍ ꓟ ꓗꓪ ꓐꓰ ꓬꓰ ꓔꓬ ꓕꓯ ꓮꓽ ꓙꓵ ꓡꓱꓸꓼ ꓠꓬ ꓡꓯꓼ ꓫꓴ ꓐꓯˍ ꓟ ꓠꓬ ꓕꓱ ꓡꓲ ꓟꓶ ꓓꓴˍ ꓡꓰ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓕꓲ ꓙꓶꓻ ꓗꓷ ꓡꓰ ꓢ ꓟ꓾ ꓕꓲ ꓠꓲꓹ ꓕꓲ ꓪꓺꓼ ꓗꓷ ꓡꓰ ꓢ ꓟ꓾ ꓢꓷꓸ ꓢꓴˍ ꓟꓲ ꓢꓷꓸ ꓙꓶꓻ ꓗꓪ ꓔꓬ ꓢꓲ ꓠꓲ ꓟꓽ ꓢꓷꓸ ꓢꓴˍ ꓟꓲ ꓟꓽ ꓢꓷꓸ ꓙꓶꓻ ꓗꓪ ꓔꓬ ꓥ ꓟꓲ ꓕꓲ ꓡꓲ ꓒꓵꓽ ꓡꓯꓽ ꓘꓳˍ ꓟ꓾ ꓕꓲ ꓡꓲ ꓠꓲꓹ ꓠꓵ ꓡꓯꓽ ꓘꓳˍ ꓟ꓾ ꓠꓲꓹ ꓟ ꓕꓲ ꓟ ꓠ ꓡꓳꓹ ꓒꓵꓽ ꓛꓳ ꓠꓬꓲ ꓟꓵ ꓡꓳꓸ ꓟꓵ ꓡꓯꓽ ꓘꓳˍ ꓟ ꓕꓱ ꓟ ꓠꓬ ꓪꓴ-ꓢ ꓐꓯ ꓘꓶꓽ ꓗꓪ ꓐꓰ ꓕꓲ ꓓꓶꓽ ꓗꓷ ꓡꓰ ꓢ ꓟ꓾ ꓟꓴˍ ꓟ ꓠꓬ ꓘꓶꓽ ꓘꓹ ꓟ꓾ ꓘꓶꓽ ꓘꓹ ꓟ ꓔꓯ ꓠꓬ ꓵ ꓡꓰ ꓝꓲ ꓪꓴꓸ ꓡꓰ ꓔ ꓟ ꓖꓳꓼˍ ꓟ ꓠꓲꓹ ꓟ ꓖꓳꓼˍ ꓟ ꓕꓱ ꓡꓱ ꓫꓵꓽ ꓔꓯ ꓔꓱꓹ ꓡꓰ ꓝꓲˍ ꓟ ꓪꓴ-ꓢ ꓐꓯ ꓘꓶ ꓥ ꓡꓳ꓿ ꓖꓳ ꓡꓱ ꓠꓬꓲ ꓪꓴ-ꓢ ꓕꓳ ꓶ ꓠꓬ ꓕꓱ ꓡꓱ ꓔꓱꓹ ꓡꓰ ꓝꓲ ꓕꓲ ꓠꓲꓹ ꓕꓲ ꓪꓺꓼ ꓗꓷ ꓡꓰ ꓝꓲ ꓠꓹ ꓟ ꓥ ꓪ ꓐꓰ ꓡꓲ ꓘꓶꓽ ꓕꓲ ꓗꓪ ꓥꓳ꓿ ꓪꓴ-ꓢ ꓐꓯ ꓘꓶ ꓠꓬ ꓚꓵ ꓫꓬꓻ ꓓꓴ ꓮꓸ ꓔꓳꓸ ꓥ ꓡꓳ꓿ ꓬꓲ-ꓡꓲ-ꓟꓲ 23 ꓕꓱ 29 ꓝꓲꓸ ꓠꓯꓸꓼ ꓗꓪ ꓠꓴ ꓐꓯ ꓘꓶ ꓠꓬ ꓮꓸ ꓔꓳꓸ ꓡꓰ ꓐꓰ ꓗꓹ ꓟꓽ ꓙꓲˍ ꓟ ꓔꓯ ꓛꓳ ꓫꓬꓻ ꓡꓰ ꓓꓴ ꓥ ꓪ ꓐꓰ ꓟꓳꓻ ꓔ ꓡꓳ꓿ ꓬꓲ-ꓢ-ꓬ 6 ꓕꓱ 6 ꓝꓲꓸ ꓗꓪ ꓢꓷ-ꓡ-ꓩꓷ ꓗꓪ ꓟ ꓟꓴꓽ ꓗꓪ ꓝꓲ ꓓꓴ ꓡꓰ ꓮꓸ ꓔꓳꓸ ꓕꓲ ꓘꓰꓸ ꓠꓬꓳꓹ ꓔꓯꓹ ꓡ ꓢꓲ ꓬꓲ-ꓢ-ꓬ ꓟꓷꓽ ꓠꓷꓹ ꓗꓪ ꓔꓶꓸ ꓗꓷ ꓠꓬ ꓠꓴ ꓢꓲꓽ ꓫꓬ ꓡꓰꓳ ꓐꓰ ꓐꓯ ꓖꓶˍ ꓟ ꓡꓰ ꓐꓰ ꓪꓴ-ꓢ ꓐꓯ ꓘꓶ ꓕꓱ ꓟ ꓠꓬ ꓛꓳ ꓫꓬꓻ ꓚꓵ ꓫꓬꓻ ꓡꓰ ꓓꓴ ꓮꓸ ꓔꓳꓸ ꓡꓰ ꓐꓰ ꓗꓹ ꓥ꓿ ꓚꓵ ꓫꓬꓻ ꓡꓰ ꓓꓴ ꓮꓸ ꓔꓳꓸ ꓕꓱ ꓟ ꓠꓬ ꓚꓵ ꓫꓬꓻ ꓡꓰ ꓐꓯˍ ꓟ ꓠꓬ ꓫꓵꓻ ꓔꓯ ꓛꓳ ꓢꓴ ꓠꓬ ꓢꓷꓸˍ ꓥꓳ꓿ ꓫꓵꓻ ꓠꓬ ꓬꓲ ꓚꓬꓼ ꓥ ꓡ ꓬꓲ ꓚꓵ ꓥ ꓡ ꓐꓯˍ ꓟ ꓠꓬ ꓮꓸ ꓔꓳꓸ ꓗꓪ ꓛꓳ ꓕꓽ ꓢꓲ ꓠꓲ ꓬꓲ ꓚꓵ ꓬꓲ ꓚꓬꓼ ꓟ ꓚꓽ ꓠꓹ ꓓꓴ ꓟ ꓥ ꓥꓳ꓿ ꓬꓲ ꓚꓰꓼ ꓟ ꓮꓽ ꓙꓵ ꓠꓬ ꓐꓬ ꓖꓴ ꓡꓰˍ ꓥꓳ꓿ ꓟꓽ ꓙꓲˍ ꓟ ꓮꓽ ꓙꓵ ꓐꓬ ꓖꓴ ꓡꓰ ꓙꓲˍ ꓟ ꓮꓽ ꓙꓵ ꓠꓬ ꓬꓲ ꓖꓳ ꓡꓱ ꓜꓰꓻ ꓞꓹ ꓓꓴ ꓟ ꓥ ꓪ꓿ ꓠꓬꓲꓸ ꓟꓲ ꓠꓴˍ ꓐꓰ ꓥꓪ ꓔꓯ ꓛꓳ ꓫꓬꓻ ꓡꓰ ꓝꓲ ꓓꓴ ꓠꓬ ꓪꓴ-ꓢ ꓐꓯ ꓘꓶ ꓕꓱ ꓟ ꓪꓴꓸ ꓠꓬꓲ ꓥ꓿ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓲ ꓫꓬ ꓟ ꓐꓰ ꓐꓯ ꓟꓴ ꓘꓶꓽˍ ꓟ ꓔꓯ ꓖꓳ ꓟꓴ ꓖꓶ ꓢꓲ ꓡ ꓞꓳ ꓔꓯ ꓧꓪꓸ ꓛꓲ ꓡ ꓝꓲˍ ꓥ꓿ ꓪꓴ-ꓢ ꓦ ꓠꓬ ꓪꓴ-ꓢ ꓐꓯ ꓘꓶ ꓔꓯ ꓕꓱ ꓪꓴ-ꓢ ꓐꓯ ꓘꓶ ꓕꓱ ꓡꓱ ꓐꓯ ꓥ꓿ ꓠꓴ ꓓꓵꓽ ꓙꓽˍ ꓟ ꓟꓽ ꓜꓳꓽ꓾ ꓕꓱ ꓟ ꓟꓽ ꓜꓳꓽ꓾ ꓕꓱ ꓟ ꓜꓳꓽˍ ꓥ꓾ ꓕꓱ ꓟ ꓜꓳꓽˍ ꓥ ꓐꓰ ꓣꓳ ꓔꓯ ꓜꓳꓽ ꓟꓽ ꓜꓳꓽ ꓟ ꓐꓱ ꓦꓰꓽ ꓟꓸ ꓖꓶ ꓡ ꓟ ꓠꓬ ꓪꓴ-ꓢ ꓐꓯ ꓘꓶ ꓗꓪ ꓐꓰ ꓥ ꓡꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓣꓳ ꓔꓯ ꓫꓬꓻ ꓡꓰ ꓝꓲ ꓓꓴ ꓪꓴ-ꓢ ꓟꓲꓽ ꓙꓬ ꓗꓪ ꓠꓲꓹ ꓟ ꓢꓲꓽ ꓫꓬ ꓢꓴ ꓒꓬꓱꓼ ꓡ ꓝꓲ ꓓꓴ ꓙꓵꓻ ꓫꓬ ꓢꓲꓽ ꓫꓬ ꓢꓴ ꓒꓬꓱꓼ ꓡ ꓠꓹ ꓟ ꓠꓬ ꓪꓴ-ꓢ ꓐꓯ ꓘꓶ ꓕꓱ ꓟ ꓪꓴꓸ ꓠꓬꓲ ꓥꓳ꓿ ꓪꓴ-ꓢ ꓐꓯ ꓘꓶ ꓐꓯ ꓔ ꓟ ꓡꓳ ꓚ ꓚ ꓠꓴ ꓫꓱꓹ ꓥꓪ ꓫꓱꓹ ꓠꓲꓽ ꓟ ꓡꓶꓸ꓾ ꓠꓴ ꓫꓱꓹ ꓥꓪ ꓫꓱꓹ ꓡꓶꓸ ꓮꓽ ꓧꓳ ꓕꓽ ꓮ ꓡꓲ ꓥ ꓟꓲ ꓟꓴꓽ ꓗꓪ ꓗꓴꓷꓼ ꓗꓪ ꓓꓵꓽ ꓬꓰ ꓚꓱꓹ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵꓽ ꓡꓰ꓿ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴ ꓮꓽ ꓓꓵꓽ ꓡꓰ ꓓꓻ ꓥ ꓐꓯ꓿ ꓐꓹ ꓐ ꓠꓲꓹ ꓡꓶꓽ ꓛꓳ ꓐꓯˍ ꓟ ꓠꓬ ꓪꓴ-ꓢ ꓕꓳ ꓶ ꓗꓪ ꓠ ꓠꓹ ꓟꓶ ꓡꓰ ꓕꓯ ꓠꓴ ꓪꓽ ꓟꓲ ꓖꓳ ꓟ ꓫꓱ ꓫꓱ ꓬꓰ ꓙꓰ꓿ ꓠꓴ ꓫꓱꓹ ꓥ ꓟꓲ ꓖꓳ ꓟ ꓫꓱ ꓫꓱ ꓙꓳ ꓖꓰ ꓐꓯˍ ꓟ ꓬꓲ ꓟꓸ ꓟꓲ ꓥ ꓪ꓿ ꓛꓳ ꓘꓶꓻ ꓕꓲ ꓘꓶ ꓓꓶꓽ ꓠꓴꓽ ꓡꓲ ꓝꓲ ꓓꓴ ꓧꓳꓺ ꓓꓶꓽ ꓐꓬ ꓡꓰ ꓐꓰ ꓗꓹ ꓡꓳ ꓐꓯˍ ꓥ꓿ ꓬꓲ-ꓡꓲ-ꓟꓲ 23 ꓕꓱ 29 ꓝꓲꓸ ꓗꓪ ꓠꓴ ꓐꓯ ꓘꓶꓽ ꓠꓬ ꓖꓸ ꓔꓯ ꓓꓶꓽ ꓧꓶꓽ ꓗꓷ ꓓꓴ ꓧꓳꓺ ꓓꓶꓽ ꓐꓬ ꓡꓰ ꓐꓰ ꓗꓹ ꓡꓳ꓿ ꓠꓲꓹ ꯃ ꓩꓴ ꓒ ꓠꓲꓹ ꓟ ꓠꓬꓲꓸ ꓒ ꓕꓱ ꓡꓱ ꓔꓳꓸ ꓫꓵꓽ ꓡ ꓞꓳ ꓪꓴ-ꓢ ꓦ ꓡꓱ ꓡ ꓕꓽ ꓠꓲꓹ ꓟ ꓩꓴ ꓒ ꓟꓽ ꓥ ꓡꓰꓳ꓿ ꓠꓲꓹ ꓟ ꓠꓬꓲꓸ ꓒ ꓟꓽ ꓥ ꓡꓰꓳ꓿ ꓟꓽ ꓥ꓿ ꓪꓴ-ꓢ ꓟꓽ ꓦ ꓡꓱˍ ꓕꓯ ꓠꓲꓹ ꓟ ꓮꓽ ꓘꓶꓹ ꓩꓴˍ ꓥ ꓟꓲ ꓪꓴ-ꓢ ꓐꓯ ꓘꓶꓽ ꓑ ꓙꓽ ꓡꓯꓹ ꓕꓯ ꓪꓴ-ꓢ ꓐꓯ ꓘꓶꓽ ꓗꓪ ꓙꓳˍ ꓟ ꓡꓰ ꓐꓰ ꓬꓲ ꓠꓲꓹ ꓟ ꓠꓴꓽ ꓡ꓾ ꓠꓲꓹ ꓟ ꓙꓵꓻ ꓡ꓾ ꓠꓲꓹ ꓟ ꓫꓵꓻ ꓡ ꓕꓱ ꓡꓱ ꓗꓷ ꓡꓰˍ ꓟ ꓠꓬ ꓪꓴ-ꓢ ꓐꓯ ꓘꓶꓽ ꓗꓪ ꓐꓰ ꓥꓳ꓿ ꓕꓱ ꓡꓱ ꓐꓰ ꓪꓴ-ꓢ ꓐꓯ ꓘꓶꓽ ꓡꓰ ꓓꓶꓽ ꓠꓴꓽ ꓡꓰ ꓐ ꓡ ꓟ ꓡ ꓞꓳ ꓠꓬ ꓪꓴ-ꓢ ꓤ ꓠꓱ ꓥꓳꓽ ꓙꓱ 29 ꓕꓱ 1 ꓝꓲꓸ ꓗꓪ ꓕꓽ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓘꓴ ꓢꓴ ꓠꓬ ꓫꓬꓹ ꓓꓻ ꓡꓰ ꓓꓴ ꓟꓽ ꓙꓳ ꓙꓳ ꓠꓻ ꓡꓰˍ ꓥꓳ ꓫꓵꓻˍ ꓥꓳ ꓐꓳ ꓔ ꓡꓳ꓿ ꓧꓳꓺ ꓓꓶꓽ ꓒ ꓮꓸ ꓫꓵ ꓓꓶꓽ ꓒ ꓕꓱ ꓡꓱ ꓢꓲˍ ꓥꓳ꓿ ꓧꓳꓺ ꓠꓬ ꓮꓽ ꓙꓵ ꓕꓯꓽ ꓢꓲ ꓩꓴˍ ꓟ ꓥ ꓡꓳ꓿ ꓮꓸ ꓔꓳꓸ ꓛꓳ ꓢꓲ ꓧꓳꓺ ꓓꓶꓽ ꓒ ꓡꓰ ꓮꓸ ꓕꓽ ꓓꓶꓽ ꓮꓸ ꓞꓳꓹ ꓓꓶꓽ ꓮ ꓡꓲ ꓓꓶꓽ ꓕꓱ ꓡꓱ ꓓꓶꓽˍ ꓥ ꓟꓲ ꓮ ꓡꓲ ꓓꓶꓽ ꓖꓶ ꓓꓶꓽ ꓟꓽ ꓠ ꓡ ꓕꓯ ꓧꓳꓺ ꓓꓶꓽ ꓒ ꓟ ꓕꓱ ꓟ ꓟꓽ ꓙꓲ ꓐꓴ ꓐꓯ ꓢꓲ ꓙꓳ ꓶꓻ ꓩꓴˍ ꓟ ꓡꓰ ꓐꓰ ꓡ ꓞꓳ ꓔꓯ ꓥ ꓟꓲ ꓪꓴ-ꓢ ꓐꓯ ꓘꓶꓽ ꓡꓰ ꓩꓴˍ ꓟ ꓠꓲꓹ ꓟ ꓔꓯ ꓓꓶꓽ ꓠꓴꓽ ꓡꓰ ꓢꓲ ꓮ ꓡꓲ ꓓꓶꓽ ꓖꓶ ꓓꓶꓽ ꓟꓽ ꓠ꓾ ꓮ ꓡꓲ ꓓꓶꓽ ꓖꓶ ꓓꓶꓽ ꓟꓽ ꓠ ꓥꓳ ꓐꓯ ꓠꓬ ꓒꓯꓹ ꓕꓱ ꓟ ꓮꓸ ꓫꓵ ꓣꓱꓽ ꓟꓽ ꓬꓰ ꓬꓰ ꓐꓷ ꓡꓳ ꓩꓴ ꓡꓳ ꓩꓴ ꓕꓯ ꓠꓬ ꓛꓬꓼ ꓟꓵˍ ꓔꓳꓸ ꓗꓪ ꓡꓳ ꓓꓵꓽ ꓓꓴ ꓕꓲ ꓕꓲ ꓥ ꓪ꓿ ꓕꓽ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓘꓴ ꓢꓴ ꓠꓬ ꓫꓬꓹ ꓓꓻ ꓡꓰ ꓓꓴ ꓟꓽ ꓙꓳ ꓙꓳ꓾ ꓛꓬꓼ ꓟꓵꓽ ꓗꓪ ꓠꓽ ꓬꓰ ꓓꓴ ꓟꓽ ꓙꓳ ꓙꓳ꓾ ꓫꓸ ꓙꓵˍ ꓥꓳ ꓐꓯˍ ꓟ ꓬꓲ ꓟꓸ ꓟꓲꓽ ꓥ ꓡꓳ꓿ ꓫꓵꓻ ꓗꓷ ꓕꓲ ꓘꓶ ꓮꓸ ꓕꓽ ꓛꓱꓹˍ ꓡꓰ ꓐꓰ ꓗꓹ ꓡꓳ꓿ ꓪꓴ-ꓢ ꓐꓯ ꓘꓶ ꓠꓬ ꓮꓸ ꓕꓽ ꓛꓱꓹˍ ꓡꓰ ꓐꓰ ꓗꓹ ꓡꓳ꓿ ꓦꓲ-ꓐꓬꓱ-ꓡꓲ ꓕꓱ 12 ꓝꓲ ꓠꓯꓸꓼ ꓗꓪ ꓠꓴ ꓐꓯ ꓘꓶ ꓠꓬ ꓠꓬꓲꓽ ꓛꓱꓽ ꓬꓲ ꓢꓲꓽ ꓠꓬꓲꓽ ꓙꓳˍ ꓟ ꓮꓸ ꓕꓽ ꓡꓰ ꓐꓰ ꓗꓹ ꓡꓳ ꓐꓰ ꓐꓳ ꓔ ꓡꓳ꓿ ꓥ ꓡꓳ꓿ ꓬꓲꓼ ꓤ ꓠꓬꓲ ꓤ ꓐꓴ ꓮꓸ ꓕꓽ ꓛꓱꓹ ꓕꓲ ꓛꓱꓽ ꓡꓰ ꓕꓯ ꓕꓲ ꓛꓱꓽ ꓡꓰ ꓕꓯ ꓔ ꓟ ꓮꓸ ꓕꓽ ꓕꓱ ꓟ ꓠꓲ ꓣꓳ ꓔꓯ ꓗꓸ ꓡ ꓕꓽ ꓠꓽ ꓮ ꓡꓲ ꓥ ꓟꓲ ꓠꓻ ꓬꓲ ꓓꓴ ꓕꓲ ꓕꓲ ꓥ ꓪ꓿ ꓝꓲ ꓓꓴ 2 ꓕꓱ 37 ꓝꓲ ꓠꓯꓸꓼ ꓗꓪ ꓡꓳꓸ ꓠꓬ ꓕꓯ 50 ꓠꓬꓲ ꓑꓮꓲ ꓗꓪ ꓒꓲ-ꓕꓱ ꓪꓴ-ꓢ ꓐꓯ ꓘꓶ ꓚ ꓡ ꓕꓽ ꓖꓳ ꓗꓪ ꓜꓲꓽ ꓞꓹ ꓢꓴ ꓬꓴ-ꓔ ꓡ ꓞꓳ ꓐꓴ ꓔꓯ ꓮꓸ ꓕꓽ ꓛꓱꓹ ꓗꓸ ꓬꓯꓼ ꓡꓰ ꓢꓲ ꓠꓲꓹ ꓟ ꓠꓻ ꓡꓰ ꓖꓴ ꓢꓲ ꓠꓲ ꓮꓸ ꓬꓲꓼ ꓐꓴ ꓝꓲ ꓓꓴ 2 ꓕꓱ 37 ꓝꓲ ꓠꓯꓸꓼ ꓗꓪ ꓥꓪ ꓠꓴꓽ ꓮ ꓡꓲ ꓬꓰ ꓠꓯꓹ ꓡ ꓟꓽ ꓜꓳꓽ ꓡꓰ ꓪ ꓕꓲ ꓙꓳ ꓟ ꓠꓬ ꓪꓴ-ꓢ ꓤ ꓔꓲ ꓬꓰ-ꓢꓴ ꓔꓯ ꓢꓰꓼ ꓐꓶ ꓕꓱ ꓟ ꓟꓽ ꓥ ꓣꓳ꓿ ꓮ ꓡꓲ ꓬꓲ ꓕꓽ ꓢꓲ ꓜꓳꓽ ꓥ ꓐꓯ ꓕꓯ ꓒꓲ-ꓕꓱ ꓠꓲ ꓠꓴ ꓪꓽ ꓠꓲꓹ ꓟ ꓡꓶꓸ ꓓꓵꓽ ꓙ ꓒꓳꓹ ꓬꓲꓼ ꓡ ꓖꓳ ꓓꓱ ꓕꓲ ꓟꓸ ꓩꓴ ꓡ ꓓꓴ ꓟ ꓥ ꓪ꓿ ꓪꓴꓸ ꓡꓰ ꓪꓴ-ꓢ ꓐꓯ ꓘꓶꓽ ꓑ ꓙꓽˍ ꓕꓯ ꓠꓲꓹ ꓟ ꓠꓯꓸꓼ ꓗꓪ ꓜꓲꓸ ꓓꓵꓽ ꓙꓽ ꓢꓲ ꓠꓲ ꓮꓽ ꓥ ꓬꓰ ꓠꓬꓹ ꓓꓴ ꓟ ꓟꓽ ꓜꓳꓽˍ ꓢꓲꓽ ꓐꓷ꓾ ꓮꓽ ꓥ ꓕꓱ ꓡꓱ ꓬꓰ ꓗꓷ ꓓꓴ ꓟ ꓟꓽ ꓥ ꓬꓰ ꓐꓷ ꓐꓰ ꓓꓵꓽ ꓙꓽˍ ꓕꓯ ꓠꓲꓹ ꓞ ꓚꓱꓹ ꓬꓲꓼ ꓡ ꓠꓲꓹ ꓟ ꓡꓶꓸ ꓠ ꓔ ꓓꓴ ꓟ ꓪꓴ-ꓢ ꓐꓯ ꓘꓶꓽ ꓠꓬ ꓮꓸ ꓕꓽ ꓡꓰ ꓗꓸ ꓙ ꓙꓰˍ ꓟ ꓡꓰ ꓐꓰ ꓦꓲ-ꓐꓬꓱ ꓕꓳ ꓶ 4 ꓕꓱ 12 ꓝꓲꓹ ꓗꓪ ꓐꓯˍ ꓟ ꓡꓰ ꓐꓰ ꓠꓴ ꓔꓯ ꓥ ꓔꓯ ꓗꓸ ꓡ ꓕꓯ ꓮ ꓡꓲ ꓬꓰ ꓓꓴ ꓥ꓿ ꓮ ꓡꓲ ꓗꓸ ꓟ ꓗꓸ ꓘꓽ ꓝꓲ ꓮꓽ ꓜꓽ ꓢꓲ ꓠꓲꓹ ꓟ ꓡꓶꓸ ꓓꓴ ꓥ꓿ ꓮꓽ ꓜꓽ ꓢꓲ ꓠꓲ ꓢꓯꓼ ꓕꓵꓼ ꓓꓴ ꓥ ꓐꓰ ꓣꓳ ꓓꓵꓽ ꓙꓽ ꓔꓬ ꓡꓳ꓿ ꓖꓳ ꓡꓱ ꓥ ꓟꓲ ꓮꓽ ꓜꓽ ꓐꓯˍ ꓟ ꓠꓬ ꓠꓴ ꓪꓽ ꓜꓳ ꓠꓲꓹ ꓟ ꓙꓱꓽ ꓗꓪ ꓠꓱꓸ ꓖꓴ ꓚ ꓠꓬꓲꓽ ꓚꓱꓹ ꓙꓳˍ ꓢꓲ ꓠꓲ ꓠꓱꓸ ꓚ ꓠꓬꓲꓽ ꓚꓱꓹ ꓙꓳˍ ꓢꓲ ꓟ ꓔꓯ ꓐꓲ ꓡꓰ ꓔꓳꓹ ꓛꓲ ꓠꓬ ꓕꓲ ꓗꓪ ꓚꓪ ꓐꓯ ꓡꓽ ꓟ ꓟ ꓠꓲ ꓘꓳꓼ ꓡ ꓪ꓾ ꓙꓱꓽ ꓚꓪ ꓐꓯ ꓗꓪ ꓢꓯꓸ ꓟ ꓠꓲ ꓘꓳꓼ ꓡ ꓪ꓾ ꓔ ꓟ ꓗꓪ ꓬꓲ ꓕꓲ ꓫꓬ ꓐꓲ ꓡꓰ ꓐꓯ ꓕꓲ ꓔꓳꓹ ꓛꓲ ꓠꓬ ꓔ ꓦꓯꓸ ꓑꓸ ꓕꓲ ꓑꓹ ꓤ ꓡ ꓦꓯꓸ ꓑꓶ ꓟ ꓠꓯ ꓠꓯ ꓕꓲ ꓟ ꓒꓴ ꓒꓴ ꓕꓲ ꓟ ꓟ ꓠꓲ ꓚꓲ ꓚ ꓟ ꓔꓯ ꓠꓱꓸ ꓖꓴ ꓚ ꓟ ꓔꓯ ꓜꓽ ꓠꓬꓲ ꓡꓰ ꓥ꓿ ꓳꓸ ꓟ ꓡꓰ ꓐꓰ ꓥꓳ꓿ ꓞꓳ ꓡꓯꓸ ꓐꓯˍ ꓟꓲ ꓞꓳ ꓟꓳꓽ ꓐꓯˍ ꓟꓲ ꓣꓳ ꓢꓯꓼ ꓟꓬ ꓚ ꓟ ꓔꓯ ꓟꓳꓼ ꓡꓳ ꓟ ꓠꓲ ꓜꓽˍ ꓥ꓿ ꓢ ꓘꓪ ꓕꓲ ꓦꓬꓼ ꓟ ꓠꓲ ꓜꓽˍ ꓠꓬꓲꓸ ꓟꓲ ꓕꓲ ꓦꓬꓼ ꓜꓰꓼ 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 ꓫꓬꓹ ꓠꓯꓹ ꓕꓲ ꓠꓬꓲ ꓜꓰꓼ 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 ꓕꓱ ꓡꓱ ꓣꓳ ꓢꓯꓼ ꓟꓬ ꓚ ꓟ ꓔꓯ ꓜꓰꓼ ꓠꓬꓹ ꓕꓽ ꓮ ꓡꓲ ꓥ ꓟꓲ ꓕꓲ ꓠꓬꓲ ꓠꓬ ꓜꓰꓼ ꓞꓰꓻ ꓓꓴ ꓕꓲ ꓔꓲ ꓥ ꓪ꓿ ꓡꓲ ꓓꓴ ꓟꓽ ꓙꓳ꓿ ꓟꓸ ꓟꓲ ꓚ ꓒ 8 ꓕꓱ 8 ꓝꓲꓸ ꓗꓪ ꓡꓳꓸ ꓠꓬ ꓕꓯ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓕꓲ ꓣꓳˍ ꓟꓲ ꓟꓽ ꓙꓳ꓿ ꓖꓳ ꓡꓱ ꓠꓬꓲ ꓦꓬꓼ ꓙꓳ ꓠꓬꓲ ꓙꓳˍ ꓕꓯ ꓠꓲꓹ ꓒꓵꓽ ꓠꓲꓹ ꓡꓱ ꓡꓱˍ ꓡꓰ ꓪꓴ-ꓢ ꓐꓯ ꓘꓶꓽ ꓗꓪ ꓐꓰ ꓓꓶꓽ ꓠꓴꓽ ꓠꓲꓹ ꓠꓴꓽ ꓡꓰ ꓝꓲ ꓢꓲ ꓠꓲ ꓮꓸ ꓕꓽ ꓛꓱꓽ ꓠꓲ ꓗꓸ ꓬꓯꓼ ꓡꓰˍ ꓟ ꓡꓰ ꓐꓰ ꓗꓸ ꓜꓳꓽ ꓡꓰ ꓝꓲ ꓢꓲ ꓠꓲ ꓮ ꓡꓲ ꓥ ꓟꓲ ꓠꓲꓹ ꓡꓶꓸ ꓢꓶꓽ ꓡꓶꓸ ꓕꓱ ꓡꓱ ꓬꓰˍ ꓟ ꓠꓬ ꓮꓽ ꓘꓶꓹ ꓣꓳ ꓚꓲˍ ꓟ ꓐꓯ ꓘꓶꓽ ꓥꓳ꓿ ꓪꓴ-ꓢ ꓐꓯ ꓘꓶꓽ ꓑ ꓙꓽˍ ꓕꓯ ꓠꓴˍ ꓟꓲ ꓥꓪˍ ꓟꓲ ꓮ ꓗꓪ ꓚꓳꓹ ꓠ ꓠꓹ ꓟꓶ ꓡꓰ ꓠ ꓠꓹ ꓟꓶ꓾ ꓡꓳꓽ ꓟꓲꓽ ꓥꓳꓽ ꓗꓪ ꓚꓳꓹ ꓠ ꓠꓹ ꓟꓶ ꓡꓰ ꓠ ꓠꓹ ꓟꓶ꓾ ꓬꓴ-ꓕꓴ ꓗꓪ ꓚꓳꓹ ꓮꓸ ꓫꓵ ꓗꓪ ꓚꓳꓹ ꓠ ꓠꓹ ꓟꓶ ꓡꓰ ꓠ ꓠꓹ ꓟꓶ꓾ ꓠꓴ ꓠꓲꓹ ꓟ ꓗꓪ ꓜꓲꓸ ꓓꓵꓽ ꓙꓽ ꓢꓲ ꓠꓲ ꓠꓲꓹ ꓟ ꓡꓶꓸ ꓖꓬ ꓕꓯ ꓠꓴ ꓐꓱ ꓶ ꓮꓸ ꓓꓲꓽ ꓙꓲ ꓖꓴ ꓙꓳˍ ꓟ ꓐꓯ ꓘꓶꓽ ꓒꓬꓱꓼ ꓡꓳ꓿ ꓖꓳ ꓡꓱ ꓥ ꓟꓲ ꓮ ꓡꓲ ꓟꓽ ꓔ ꓥꓳ ꓐꓯ ꓠꓬ ꓮꓽ ꓔꓳ ꓗꓷ ꓡꓰˍ ꓥꓳ꓿ ꓦꓲ ꓘꓶꓽ ꓕꓲ ꓘꓶꓽ ꓗꓪ꓾ ꓦꓲ ꓘꓶꓽ ꓕꓲ ꓘꓶꓽ ꓠꓯꓸꓼ ꓗꓪ ꓢ-ꓓꓯ ꓔꓯ ꓔꓳꓹ ꓓꓴ ꓟꓯꓼ ꓶꓻ ꓤ ꓥ ꓡꓳ꓿ ꓪꓴ-ꓢ ꓐꓯ ꓘꓶꓽ ꓠꓬ ꓢ-ꓓꓯ ꓔꓯ ꓔꓳꓹ ꓠꓽ ꓟ ꓐꓱ ꓟꓯꓼ ꓶꓻ ꓤ ꓥ ꓡꓳ ꓐꓰ ꓢꓷ ꓪ ꓓꓻˍ ꓡꓳ꓿ ꓮꓸ ꓫꓵ ꓥ ꓡ꓿ ꓬꓲ-ꓩꓴ-ꓢꓳ 6 ꓕꓱ 10 ꓝꓲꓸ ꓗꓪ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴ ꓔꓯ ꓔꓳꓹ ꓠꓹ ꓟ ꓟꓯꓼ ꓶꓻ ꓠꓬ ꓪꓴ-ꓢ ꓐꓯ ꓘꓶ ꓕꓱ ꓟ ꓥ꓿ ꓠꓲꓽ ꓔꓯ ꓧꓪꓸ ꓡꓰˍ ꓟ ꓠꓬ ꓪꓴ-ꓢ ꓐꓯ ꓘꓶ ꓥ ꓡꓳ꓿ ꓬꓲ-ꓩꓴ-ꓢꓳ 6 ꓕꓱ 14 ꓝꓲꓸ 17 ꓝꓲꓸ ꓗꓪ ꓕꓱ ꓡꓱ ꓐꓳ ꓔ ꓡꓳ꓿ ꓔꓱꓹ ꓚꓵˍ ꓟ ꓠꓬ ꓙꓽ ꓧꓷꓹ ꓧꓶꓽ ꓔ꓾ ꓙꓵꓻ ꓫꓬꓹ ꓟ ꓠꓬ ꓳ' ꓟꓶꓽ ꓗꓪ ꓕ ꓔ꓾ ꓶꓼ ꓓꓳ ꓫꓱꓹ ꓓꓳ ꓠꓬ ꓛꓲ ꓠꓲˍ ꓡꓰ ꓐꓰ ꓠꓲ ꓔ꓾ ꓙꓵꓻ ꓠꓲꓹ ꓠꓬ ꓚꓬ ꓠꓲꓹ꓾ ꓚꓬ ꓠꓲꓹ ꓐꓯˍ ꓟ ꓠꓬ ꓕ ꓓꓴ ꓮꓽ ꓠꓱ ꓕꓽ ꓕ ꓓꓴˍ ꓡꓰ ꓐꓰ ꓢ-ꓓꓯ ꓚꓬ ꓚꓬꓴ ꓐꓶ ꓡ ꓕꓯ ꓕ ꓠꓹ ꓟ ꓙꓵꓻ ꓠꓲꓹ ꓚꓬ ꓠꓲꓹ ꓣꓳ ꓔꓯ ꓔ꓿ ꓢꓲꓽ ꓫꓬ ꓟ ꓦ ꓮꓸ ꓕꓽ ꓟꓶꓽ ꓛꓳ꓾ ꓮꓸ ꓕꓽ ꓟꓶꓽ ꓛꓳ ꓟ ꓠꓬ ꓞꓳ ꓤ ꓢꓰꓼ ꓓꓴ ꓮꓽ ꓠꓱ ꓟꓷꓼ ꓠꓱ ꓟ ꓟꓽ ꓦ ꓡꓱ ꓕꓯ ꓡ ꓞꓳ ꓔꓯ ꓛꓲ ꓓꓴ ꓥ ꓡꓳ꓿ ꓕꓱ ꓡꓱ ꓫꓵꓽ ꓠꓬ ꓢ-ꓓꓯ ꓔꓯ ꓛꓲ ꓠꓹ ꓟ ꓠꓬ ꓪꓴ-ꓢ ꓐꓯ ꓘꓶꓽ ꓗꓪ ꓐꓰ ꓥ ꓡꓳ꓿ ꓖꓳ ꓡꓱ ꓠꓬꓲ ꓪꓴꓸ ꓓꓵ ꓗꓪ ꓐꓰ ꓛꓲ ꓒꓯꓹ ꓗꓪ ꓛꓲ ꓕꓲ ꓗꓳꓹ ꓕꓲ ꓓꓵꓽ ꓡꓱꓸꓼ ꓪꓴ-ꓢ ꓐꓯ ꓘꓶꓽ ꓠꓴ ꓔꓯ ꓕꓱ ꓞꓹ ꓕꓯ ꓠꓴ ꓠꓬ ꓚꓵ ꓚꓵ ꓪꓴ-ꓢ ꓤ ꓠꓱ ꓕꓲ ꓣꓳ ꓥ ꓢꓲ ꓢ-ꓓꓯ ꓠꓴ ꓔꓯ ꓧꓪꓸ ꓟꓽ ꓐ ꓡ꓿ ꓢ-ꓓꓯ ꓔꓯ ꓧꓪꓸ ꓡꓰ ꓓꓴ ꓠꓬ ꓪꓴ-ꓢ ꓬꓲ ꓐꓯ ꓘꓶꓽ ꓗꓪ ꓐꓰ ꓥ ꓪ꓿ ꓚꓲ ꓛꓬ ꓢꓯꓼ ꓪꓽ ꓗꓪ ꓐꓰ ꓧꓪꓸ ꓡꓰ ꓟꓽ ꓐ ꓡ ꓐꓰ ꓚꓵ ꓔ ꓠ ꓗꓹ ꓡꓳ꓿ ꓥ ꓡꓳ꓿ ꓬꓲꓼ ꓤ ꓠꓬꓲ ꓤ ꓐꓴ ꓗꓴ ꓘꓶꓽ ꓕꓲ ꓘꓶꓽ ꓗꓪ ꓡꓳꓸ ꓠꓬ ꓕꓯ ꓓ-ꓠꓲ-ꓡꓲ 5 ꓕꓱ 27 ꓝꓲ ꓠꓯꓸꓼ ꓗꓪ ꓪꓴ-ꓢ ꓠꓬ ꓐꓲ-ꓡꓶ-ꓕꓲ-ꓫꓬ-ꓤ ꓪ ꓔꓲ ꓣꓱꓽˍ ꓟ ꓦꓬꓼ ꓠꓬꓲ ꓠꓯꓸꓼ ꓗꓪ ꓠꓲꓹ ꓟꓽ ꓗꓲꓼ ꓟꓽ ꓒꓵꓽ ꓢꓴ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼˍ ꓟ ꓗꓪ ꓑꓮꓲ ꓬꓰˍ ꓟ ꓗꓪ ꓪꓴ-ꓢ ꓢꓲꓽ ꓫꓬ ꓦꓲ ꓗꓪ ꓙꓱ-ꓣꓴ-ꓢ-ꓡꓱ ꓗꓪ ꓐꓰ ꓡꓳꓽ ꓔꓯꓹ ꓡ ꓟ ꓒꓴ ꓡꓴ ꓗꓶꓸ ꓫꓵꓻ ꓡꓴ ꓗꓶꓸ ꓖꓳ ꓗꓪ ꓗꓶ ꓓꓳ ꓢꓲ ꓠꓲ ꓓꓳ ꓗꓹ ꓠꓬ ꓪ꓿ ꓠꓲꓽ ꓐꓬꓱꓽ ꓟꓲꓽ ꓙꓬ ꓗꓪ ꓠꓲꓽ ꓐꓬꓱꓽ ꓔꓯ ꓫꓱꓸ ꓖꓶ ꓠꓬꓹ ꓕꓯ ꓪꓴ-ꓢ ꓠꓲꓹ ꓦꓶ ꓡ ꓢꓲ ꓕꓳ ꓶ ꓚꓳꓹ ꓡꓯꓼ ꓒꓯꓹ ꓕꓲ ꓐꓽ ꓛꓱ ꓪꓴ ꓡ ꓢꓲ ꓐꓳ ꓡꓺꓳ ꓙꓳ꓿ ꓐꓳ ꓡ ꓕꓽ ꓮ ꓡꓲ ꓐꓯˍ ꓪꓴ-ꓢ ꓐꓯ ꓘꓶ ꓠꓬ ꓞꓰꓻ ꓓꓴ ꓡꓰ ꓐꓰ ꓗꓹ ꓡꓳ ꓐꓯˍ ꓟ ꓠꓬ ꓕꓶꓻ ꓘꓶꓻ ꓣ ꓐꓯˍ ꓟ ꓠꓬ ꓞꓰꓻ ꓓꓴ ꓗꓪ ꓠꓴ ꓔꓯ ꓞꓰꓻ ꓠꓬ ꓠꓬ ꓠꓴ ꓛꓬꓻ ꓡꓰꓳ ꓐꓯˍ ꓟ ꓬꓲ ꓟꓸ ꓟꓲꓽ ꓥ ꓡꓳ꓿ ꓪꓴ-ꓢ ꓐꓯ ꓘꓶ ꓠꓬ ꓠꓴ ꓔꓯ ꓛꓬꓻ ꓡ ꓟꓽ ꓛꓬꓻ ꓡ ꓐꓯˍ ꓟ ꓙ ꓓꓴ ꓞꓰꓻ ꓓꓴ ꓡꓰ ꓐꓰ ꓗꓹ ꓟ ꓥ ꓪ꓿ ꓖꓳ ꓠꓬꓲ ꓔꓲ ꓛꓬꓻ ꓡꓰꓳ ꓐꓯ ꓕꓯ ꓛꓬꓻ ꓡꓰ ꓢꓴ ꓔꓯ ꓠꓬ ꓪꓴ-ꓢ ꓐꓯ ꓟꓴ ꓘꓶꓽ ꓡ ꓟ ꓥ ꓪ꓿ ꓖꓳ ꓠꓬꓲ ꓪꓴ-ꓢ ꓐꓯ ꓘꓶ ꓠꓬ ꓣꓳ ꓔꓯ ꓬꓲ ꓚꓵ ꓚꓵ ꓠꓬꓲ ꓓꓴ ꓡꓲꓹ ꓟꓽ ꓡꓲꓹ ꓡꓳꓹ ꓟꓽ ꓡꓳꓹ ꓐꓯˍ ꓟ ꓪꓴ-ꓢ ꓠꓵˍ ꓟ ꓕꓲ ꓛꓱꓽ ꓗꓪ ꓟꓬꓹ ꓡ ꓟꓽ ꓙꓲˍ ꓟ ꓗꓪ ꓟꓬꓹ ꓡ ꓐꓯˍ ꓟ ꓔꓯ ꓞꓰꓻ ꓠꓬꓲ ꓓꓴ ꓖꓳ ꓗꓪ ꓐꓲ-ꓡꓶ-ꓕꓲ-ꓫꓬ-ꓤ ꓔꓯ ꓞꓰꓻ ꓠꓬꓲ ꓠꓬ ꓪꓴ-ꓢ ꓠꓵˍ ꓟ ꓕꓲ ꓘꓶꓽ ꓡꓰ ꓟꓽ ꓙꓳ ꓡꓰ ꓪ꓾ ꓟꓽ ꓙꓲˍ ꓟ ꓓꓰꓽ ꓠꓬꓲꓸ ꓔꓲ ꓡꓰ ꓪ ꓐꓯˍ ꓟ ꓬꓲ ꓟꓸ ꓟꓲꓽ ꓥ ꓡꓳ꓿ ꓖꓳ ꓠꓬꓲ ꓪꓴ-ꓢ ꓐꓯ ꓟꓴ ꓘꓶꓽ ꓡ ꓐꓷ꓿ ꓬꓲ ꓤ ꓠꓬꓲ ꓤ ꓐꓴ ꓞꓲ ꓘꓶꓽ ꓕꓲ ꓘꓶꓽ ꓗꓪ ꓡꓳꓸ ꓠꓬ ꓕꓯ ꓐꓯ ꓟꓴ ꓘꓶꓽ ꓕꓳ ꓶˍ ꓟꓲ ꓥ ꓢꓰꓽ ꓡꓳ꓿ ꓐꓯ ꓟꓴ ꓘꓶꓽ ꓕꓳ ꓶ ꓐꓯˍ ꓟ ꓠꓬ ꓢ-ꓚꓬ-ꓡꓲ-ꓬ 5 ꓕꓱ 1 ꓝꓲꓸ 3 ꓝꓲꓸ ꓗꓪ ꓡꓳꓸ ꓠꓬ ꓕꓯ ꓖꓳ ꓕꓯ ꓦꓬꓼ ꓠꓬꓲ ꓗꓪ ꓠꓬ ꓕꓳ ꓶ ꓒꓬꓽ ꓫꓬꓹ ꓟꓽ ꓗꓴꓸ꓿ ꓮꓽ ꓠꓱ ꓑꓽ ꓟꓴ ꓬꓲꓹ ꓗꓳ ꓡꓳ ꓗꓪ ꓬꓳ-ꓦ ꓐꓴ ꓡꓴꓽ ꓔꓬ ꓟ ꓬꓰ-ꓢꓴ ꓦꓬꓼ ꓠꓬꓲ ꓗꓪ ꓠꓬ ꓕꓳ ꓶ ꓒꓬꓽ ꓟꓽ ꓙꓳ꓿ ꓧꓪꓽ ꓙꓲ ꓗꓪ ꓐꓰ ꓐꓳ ꓬꓲ ꓫꓵꓹ ꓙꓰ ꓕꓱ ꓡꓱ ꓬꓰ ꓓꓴ ꓟ ꓥ ꓪ꓿ ꓕꓱ ꓡꓱ ꓬꓰ ꓕꓯ ꓠꓬꓲꓽ ꓞꓲ ꓛꓬꓹ ꓫꓵꓻ ꓟ ꓟꓽ ꓓꓶꓽˍ ꓡꓰ ꓐꓰ ꓙꓱꓻ ꓡꓳ ꓙꓳ꓿ ꓞꓲ ꓛꓬꓹ ꓧꓱꓺˍ ꓟ ꓧꓱꓺ ꓓꓴ ꓟ ꓠꓬ ꓞꓲ ꓛꓬꓹ ꓧꓱ ꓫꓵꓻ ꓓꓴ ꓟ ꓠꓬ ꓠꓬꓲꓽ ꓞꓲ ꓛꓬꓹ ꓫꓵˍ ꓟ ꓪ ꓡ ꓤ ꓪ ꓡ ꓕꓱ ꓡꓱ ꓐꓱꓻ ꓙꓳˍ ꓥ ꓐꓯꓳ꓿ ꓕꓳ ꓶ ꓡꓲ ꓟ ꓕꓳ ꓶ ꓡꓲ ꓟ ꓕꓱ ꓡꓱ ꓐꓱꓻ ꓡ ꓕꓽ ꓮ ꓗꓪ ꓓꓵꓽ ꓬꓰˍ ꓙꓳ ꓐꓯ ꓘꓴꓽ ꓢꓴ ꓠꓯ ꓢꓴ ꓦꓲ ꓗꓪ ꓓꓵꓽ ꓡꓰ꓾ ꓮꓽ ꓔꓳ ꓪꓵꓼ ꓙꓱꓽ ꓢꓴ ꓦꓲ ꓗꓪ ꓓꓵꓽ ꓡꓰ꓿ ꓪꓵꓼ ꓙꓽ ꓔꓳ ꓪꓵꓼ ꓙꓱꓽ ꓐꓯˍ ꓟ ꓠꓬ ꓥꓪ ꓠꓴꓽ ꓕꓱ ꓡꓱ ꓬꓰˍ ꓥꓳ ꓐꓯ ꓖꓶ ꓔꓲ ꓒꓳꓹ ꓔꓲ ꓡꓰ ꓗꓹ ꓢꓴ ꓞꓳ ꓗꓶꓸ ꓔꓯ ꓐꓯ ꓫꓵꓽ ꓥ꓿ ꓞꓳ ꓗꓶꓸ ꓐꓴ ꓦꓲ ꓗꓪ ꓓꓵꓽ ꓡꓰ ꓥ ꓙꓳ꓿ ꓪꓴ-ꓢ ꓐꓯ ꓘꓶ ꓕꓱ ꓡꓱ ꓙꓱꓽ ꓢꓲ ꓠꓲ ꓕꓱ ꓡꓱ ꓓꓵꓽ ꓡꓰ ꓕꓯ ꓖꓳ ꓕꓲ ꓦꓲ ꓗꓪ ꓓꓵꓽ ꓔꓲ ꓓꓵꓽ ꓡꓳ ꓥ ꓕ ꓑꓳꓸ ꓔꓯ ꓧꓶꓽ ꓡꓰ ꓝꓲˍ ꓥ ꓐꓰ ꓐꓳ ꓔ ꓡꓳ꓿ ꓟꓳꓻ ꓖꓶ ꓓꓴ 20 ꓕꓱ 15 ꓝꓲꓸ ꓠꓯꓸꓼ ꓗꓪ ꓫꓵꓻ ꓢꓲ ꓢꓯꓸ ޔꯦ ꓡ ꓟ ꓦꓬꓼ ꓠꓬꓲ ꓠꓯꓸꓼ ꓗꓪ ꓒꓴ ꓛꓬ ꓟ ꓙꓵꓽ ꓠꓬꓲꓸ ꓕꓲ ꓗꓪ ꓮꓽ ꓟ ꓡꓰ ꓖꓳ ꓗꓪ ꓦꓰꓼ ꓛꓲ ꓪꓴꓸ ꓗꓪ ꓬꓲ ꓝꓮꓲ ꓕꓱ ꓡꓱ ꓝꓮꓲ ꓛꓲ ꓓꓴ ꓟ ꓥꓳ꓿ ꓠꓴ ꓪꓽ ꓖꓶ ꓕꓲ ꓧꓪꓹ ꓕꓲ ꓧꓪꓹ ꓩꓰ-ꓢꓲ-ꓐꓴ ꓮꓽ ꓙ ꓮꓸ ꓫꓵ ꓫꓵ ꓬꓲ ꓪꓽ ꓠꓲꓹ ꓐꓬꓱꓽ ꓩꓴ ꓔ ꓟ ꓖꓶ ꓟꓳꓻ ꓐꓷˍ ꓥꓳ꓿ ꓬꓲ ꓕꓳ ꓶ ꓟ ꓕꓱ ꓡꓱ ꓚꓵꓹ ꓪꓴꓸ ꓡ ꓕꓯ ꓠꓴ ꓕꓲ ꓜꓶꓻ ꓗꓪ ꓮꓸ ꓫꓵ ꓬꓰ ꓔ ꓟ ꓮꓽ ꓙꓵ ꓪꓴꓸ ꓗꓪ ꓓꓳ ꓡ꓾ ꓪꓴꓸ ꓗꓪ ꓐꓯ ꓟꓴ ꓘꓶꓽ ꓠꓬ ꓖꓰ ꓠ ꓔ ꓡ꓾ ꓡꓯꓽ ꓘꓳꓽ ꓖꓰ ꓠ ꓔ ꓡ꓾ ꓡꓯꓼ ꓶꓸ ꓖꓰ ꓠ ꓔ ꓡ ꓕꓱ ꓡꓱ ꓬꓰ ꓡꓯꓼ ꓟ ꓥ꓿ ꓖꓳ ꓡꓱ ꓔ ꓟ ꓡꓰ ꓐꓰ ꓙꓲ-ꓢꓴ ꓐꓯ ꓟꓴ ꓕꓲ ꓟꓲꓽ ꓙꓬ ꓗꓪ ꓮꓽ ꓙꓵ ꓢꓴ ꓦꓰꓼ ꓠ ꓔ꓿ ꓖꓳ ꓗꓪ ꓕꓳ ꓶ ꓕꓲ ꓟ ꓕꓱ ꓡꓱ ꓒꓶꓻ ꓡ꓿ ꓪꓴ-ꓢ ꓐꓯ ꓘꓶ꓾ ꓪꓴ-ꓢ ꓕꓳ ꓶ꓾ ꓪꓴ-ꓢ ꓕꓳ ꓶ ꓗꓪ ꓢꓯꓼ ꓟꓬ ꓕꓳ ꓶ ꓗꓪ ꓟꓲ ꓟꓽ ꓓꓯꓹ ꓢꓴ ꓔꓯ ꓠꓬ ꓟꓳꓸ ꓖꓶ ꓓꓴ 20 ꓕꓱ 15 ꓝꓲꓸ ꓗꓪ ꓮꓸ ꓔꓳꓸ ꓬꓲꓹ ꓡꓴꓽ ꓐꓱ ꓗꓪ ꓡꓳ ꓧꓶꓽ ꓗꓷ ꓓꓴ ꓕꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓧꓪꓽ ꓖꓳ ꓓꓱ ꓢꓯꓸ ꓔꓯ ꓕꓯ ꓪꓴ-ꓢ ꓕꓳ ꓶ ꓗꓪ ꓟꓲ ꓓꓯꓹ ꓠꓹ ꓟ ꓟꓲ ꓐꓳ ꓡꓰ ꓠꓴ ꓠꓲ ꓐꓳ꓾ ꓟꓲ ꓫꓵꓽ ꓡꓰ ꓠꓴ ꓠꓲ ꓫꓵꓽ ꓕꓯ ꓡꓰ ꓥꓳ꓿ ꓪꓴ-ꓢ ꓠꓲ ꓠꓽ ꓠꓴ ꓔꓯ ꓮꓽ ꓟꓽ ꓓ ꓪꓴ-ꓢ ꓗꓱꓺ ꓗꓱꓺ ꓟꓽ ꓐꓳ ꓡ ꓟ ꓮ ꓡꓲ ꓡꓰ ꓟꓽ ꓐꓳ ꓡ꓿ ꓮꓽ ꓟ ꓥ ꓟꓲ ꓟꓲ ꓐꓳ ꓡꓯ ꓕꓱ ꓗꓪ ꓮꓽ ꓟ ꓟꓲ ꓐꓳ ꓠꓲꓹ ꓫꓵ ꓠꓬ ꓕꓱ ꓡꓱ ꓐꓯˍ ꓟ ꓓꓰꓽ ꓥꓳ꓿ ꓮ ꓡꓯ ꓥ ꓖꓶ ꓐꓳ ꓠꓲ ꓐꓯ ꓕꓯ ꓪꓴꓸ ꓡꓰ ꓐꓳ ꓠ ꓬꓲ ꓥ ꓟꓲ ꓟꓽ ꓐꓳ ꓗꓹ ꓐꓯ ꓥꓳ ꓐꓯ ꓟꓽ ꓐꓳ ꓕꓱ ꓡꓱ ꓔꓳ ꓫꓵꓽ ꓕꓲ ꓔ ꓟ ꓦꓬꓼ ꓠꓬꓲ ꓥ꓿ ꓖꓳ ꓠꓬꓲ ꓠꓬꓲꓸ ꓟꓲ ꓬꓳ-ꓦ ꓡꓱˍ ꓟ ꓪꓴ-ꓢ ꓤ ꓠꓱ ꓬꓰˍ ꓟ ꓪꓴ-ꓢ ꓠꓲꓹ ꓡꓶꓽ ꓠꓯꓸꓼ ꓗꓪ ꓢꓯꓸ ꓔꓬ ꓟ ꓪꓴ-ꓢ ꓚꓱꓹ ꓠꓯꓸꓼ ꓗꓪ ꓕꓱ ꓡꓱ ꓐꓰ ꓔꓬ ꓥꓳ ꓐꓯ ꓠꓬ ꓠꓴ ꓟꓬꓽ ꓟꓲ ꓖꓳ ꓗꓪ ꓓꓯꓹ ꓥꓳ꓾ ꓥꓪ ꓟꓬꓽ ꓟꓲ ꓖꓳ ꓗꓪ ꓓꓯꓹ ꓥꓳ꓿ ꓪꓴ-ꓢ ꓔꓯ ꓔꓳꓹ ꓥꓳ ꓟ ꓮꓽ ꓠꓱ ꓢꓴ ꓗꓪ ꓓꓳ ꓙꓰ 32 ꓕꓱ ꓗꓪ ꓢꓲ ꓠ ꓪꓽ ꓚꓲ ꓬꓲ ꓛꓲ ꓔꓲ ꓗꓪ ꓪꓴ-ꓢ ꓔꓯ ꓔꓳꓹ ꓢꓲ ꓠꓲ ꓫꓵꓻ ꓠꓬꓲ ꓫꓬꓹ ꓢꓲ ꓠꓲ ꓪꓴꓸ ꓓꓵ ꓕꓵꓼ ꓠꓬꓹ ꓕꓽ ꓪꓴ-ꓢ ꓠꓬ ꓛꓲ ꓠꓲꓹ ꓟ ꓦꓶˍ꓿ ꓪꓴ-ꓢ ꓔꓯ ꓠꓽ ꓪꓴꓸ ꓓꓽ ꓪꓴꓸ ꓠꓽ ꓟꓽ ꓚꓬꓹ ꓢꓲ ꓢ-ꓓꓯ ꓔꓯ ꓓꓽ ꓪꓴꓸ ꓚꓬꓹ ꓪꓴ ꓡ ꓕꓽ ꓠꓴ ꓟꓲ ꓠꓽ ꓪꓴꓸ ꓗꓪ ꓟꓽ ꓓꓯꓹꓳ꓿ ꓪꓴ-ꓢ ꓠꓲ ꓠꓴ ꓫꓵꓹ ꓟꓽ ꓛꓵ ꓬꓲ ꓓꓻ ꓬꓲ ꓫꓵꓹ ꓬꓰ ꓥꓳ꓿ ꓮ ꓡꓲ ꓔ ꓟ ꓡꓰ ꓐꓰ ꓥ ꓡꓳ꓿ ꓖꓳ ꓠꓬꓲ ꓐꓯ ꓟꓴ ꓘꓶꓽ ꓕꓳ ꓢꓲꓽ ꓫꓬ ꓕꓳ ꓕꓱ ꓟ ꓗꓪ ꓐꓰ ꓠꓴ ꓐꓰ ꓥꓪ ꓔꓯ ꓐꓯ ꓟꓴ ꓘꓶꓽ ꓡ ꓓꓴ ꓥ ꓪ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓜꓶꓻ ꓠꓯꓸꓼ ꓗꓪ ꓮꓸ ꓓꓲꓽ ꓣꓳ ꓚꓲˍ ꓟ ꓠꓬ ꓪꓴ-ꓢ ꓐꓯ ꓘꓶꓽ ꓕꓱ ꓟ ꓥꓳ꓾ ꓢꓲꓽ ꓫꓬ ꓕꓳ ꓕꓱ ꓟ ꓥꓳ꓿ ꓕꓱ ꓟ ꓠꓬ ꓠꓴ ꓐꓱ ꓶ ꓟꓴꓽ ꓗꓪ ꓙ ꓖꓴ ꓫꓱꓽ ꓐ ꓡ ꓓꓴˍ ꓟꓲ ꓕꓱ ꓟ꓾ ꓦ ꓗꓪ ꓪꓴꓽ ꓡ ꓓꓴˍ ꓟꓲ ꓕꓱ ꓟ꓾ ꓔꓱꓹ ꓡꓰ ꓝꓲ ꓓꓴˍ ꓟꓲ ꓕꓱ ꓟ꓾ ꓙꓲ ꓡ ꓜꓳꓽ ꓡ ꓝꓲ ꓓꓴˍ ꓟꓲ ꓕꓱ ꓟ꓾ ꓢ-ꓓꓯ ꓔꓯ ꓧꓪꓸ ꓡꓰ ꓓꓴˍ ꓟꓲ ꓕꓱ ꓟ꓾ ꓮ ꓡꓲ ꓠꓽ ꓮ ꓡꓲ ꓐꓯ ꓟꓴ ꓘꓶꓽˍ ꓟꓲ ꓪꓴ-ꓢ ꓐꓯ ꓘꓶꓽ ꓕꓱ ꓟ ꓗꓪ ꓐꓰ ꓘꓶꓽ ꓡ ꓪꓴꓸ ꓫꓵꓽ ꓥ ꓪ꓿ ꓖꓳ ꓡꓱ ꓠꓬꓲ ꓟꓴꓽ ꓖꓪ ꓕꓳ ꓶ 1 ꓕꓱ 20 ꓠꓯꓸꓼ ꓗꓪ ꓟꓴꓽ ꓡꓳ ꓢ ꓘꓪ ꓬꓲꓻ ꓧꓳꓽ ꓧꓪ ꓙꓵꓽ ꓗ ꓔꓯ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓗꓹ ꓡꓳ ꓐꓯˍ꓿ ꓠꓬꓲꓸ ꓟꓲ ꓠꓴˍ ꓐꓰ ꓥꓪ ꓮ ꓡꓲ ꓕꓲ ꓣꓳ ꓥ ꓟꓲ ꓪꓴ-ꓢ ꓢꓲꓽ ꓫꓬ ꓕꓳ ꓶ ꓔꓯ ꓢ ꓒꓵꓹ ꓫꓵꓽ ꓠꓬ ꓮꓸ ꓫꓵ ꓡꓰ ꓟꓽ ꓙꓳ꓿ ꓟꓴꓽ ꓗꓪ ꓟꓲ ꓠꓯ ꓮ ꓕꓯ ꓚꓰꓼˍ ꓟ ꓐꓰ ꓟꓴꓽ ꓗꓪ ꓟꓲ ꓠꓯ ꓮ ꓕꓯ ꓡꓳꓹ ꓬꓰˍ ꓟ ꓐꓰ ꓮ ꓡꓲ ꓒꓬꓱꓼ ꓡ ꓟ ꓪꓴ-ꓢ ꓬꓲ ꓫꓱꓹ ꓙꓵ ꓥ ꓟꓲ ꓪꓴ-ꓢ ꓐꓯ ꓘꓶꓽ ꓕꓱ ꓗꓪ ꓟꓸ ꓦ ꓖꓴ ꓪ꓿ ꓟꓴꓽ ꓗꓪ ꓮ ꓡꓲ ꓔ ꓟ ꓛꓬꓼ ꓟꓵ ꓮ ꓡꓲ ꓔ ꓟ ꓮꓽ ꓙꓵ ꓗꓷ ꓕꓱ ꓗꓪ ꓟꓸ ꓦ ꓖꓴ ꓪ꓿ ꓖꓳ ꓠꓬꓲ ꓟꓲ ꓠꓯ ꓕꓱ ꓟ ꓕꓯꓽ ꓢꓲ ꓗꓪ ꓕꓳ ꓶ ꓐꓯˍ ꓟ ꓥ ꓕ ꓑꓳꓸ ꓗꓪ ꓒꓵꓽ ꓓꓰ ꓡꓰˍ ꓟ ꓠꓬ ꓪꓴ-ꓢ ꓕꓳ ꓶ ꓕꓱ ꓟ ꓒꓵꓽˍ ꓓꓴ ꓟ ꓥꓳ꓿ ꓪꓴ-ꓢ ꓕꓳ ꓶ ꓔꓯ ꓔꓯꓺ ꓐ ꓡꓳ ꓫꓵꓽ ꓟꓽ ꓙꓳ꓿ ꓟ-ꓕꓲ 5 ꓕꓱ 12 ꓝꓲꓸ ꓗꓪ ꓟꓬ ꓔꓲꓸ ꓟꓬ ꓠꓸ ꓥ ꓟꓲ ꓬꓲ ꓒꓲꓼ ꓟꓽ ꓗ ꓡꓰ ꓬꓲ ꓖꓳꓽ ꓟꓽ ꓗ ꓡꓰ ꓐꓰ ꓣꓳ ꓔꓯ ꓕꓱ ꓡꓱ ꓟꓸ ꓖꓶ ꓡ꓿ ꓖꓳ ꓡꓱ ꓗꓹ ꓟ ꓑꓶꓸ ꓓꓴ ꓪꓴ-ꓢ ꓐꓯ ꓘꓶꓽ ꓔꓯ ꓵ ꓠꓹ ꓟ ꓠꓽ ꓠꓲ ꓮꓽ ꓘꓶꓽ ꓔꓲ ꓣꓳ ꓚꓬ ꓥ꓿ ꓠꓴ ꓕꓱ ꓡꓱ ꓔꓲ ꓟꓽ ꓵ ꓥꓳ ꓐꓯ ꓥꓳ ꓐꓯ ꓠꓲ ꓦ ꓦ ꓤ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓟꓲ ꓠꓯ ꓗꓹ ꓛꓲ ꓓꓴ ꓟ ꓠꓲ ꓕꓱ ꓡꓱ ꓝꓴꓸ ꓡꓳ꓿ ꓟꓲ ꓠꓯ ꓗꓹ ꓛꓲ ꓓꓴ ꓟꓲ ꓠꓯ ꓠꓲꓹ ꓘꓪ ꓫꓵ ꓓꓴ ꓟ ꓠꓲ ꓕꓱ ꓡꓱ ꓮ ꓙ ꓦ ꓟꓲ ꓗꓪ ꓠꓴ ꓪꓽ ꓙ ꓔꓶ ꓢꓴ ꓠꓬ ꓢꓷꓸ ꓟꓽ ꓔꓶ ꓢꓴ ꓟꓽ ꓢꓷꓸ꓿ ꓟꓴꓽ ꓟ ꓖꓶ ꓜꓽ ꓟ ꓖꓶ ꓕꓱ ꓡꓱ ꓪꓴꓽ ꓡ ꓕꓽ ꓮ ꓙ ꓙ ꓟꓲ ꓠꓯ ꓟꓴꓽ ꓟ ꓠꓲ ꓧꓪꓸ ꓕꓽ ꓜꓽ ꓟ ꓠꓽ ꓙꓳˍ ꓡꓰ ꓠꓲ ꓬꓲ ꓠꓵ ꓓꓴ ꓟꓽ ꓘꓶ ꓬꓲ ꓢꓶꓽ ꓜꓱꓼ ꓟꓽ ꓘꓶ ꓬꓲ ꓒꓲꓹ ꓖ ꓡ ꓗꓷ ꓡꓰ ꓓꓴ ꓟ ꓥꓳ꓿ ꓠꓬꓲꓸ ꓟꓲ ꓣꓳ ꓜꓲ ꓣꓳ ꓦꓬꓼ ꓠꓬꓲ ꓗꓪ ꓥ ꓟꓲ ꓟꓲ ꓠꓯ ꓒꓴ ꓟ ꓠꓲ ꓟꓲ ꓠꓯ ꓒꓴ ꓟ ꓟꓽ ꓧꓪ ꓡꓰ ꓟꓽ ꓓ ꓟꓽ ꓬꓰ ꓡꓰ ꓟꓽ ꓓ ꓮꓽ ꓟꓬꓹ ꓫꓵꓽ ꓗꓪ ꓕꓱ ꓡꓱ ꓐꓰ ꓣꓳ ꓔꓯ ꓕꓱ ꓡꓱ ꓪꓯꓼ ꓔꓬ ꓕꓱ ꓡꓱ ꓚꓳ ꓡꓳ ꓡꓳ ꓚꓳ ꓔꓬ ꓠꓱ ꓗꓴꓽ ꓚ ꓟ ꓕꓲ ꓪꓺꓼ ꓣꓳ ꓔꓯ ꓡꓲ ꓠꓹ ꓟ ꓐꓱ ꓟ ꓮꓽ ꓘꓶꓹ ꓡꓲ ꓔꓬ ꓟꓲ ꓠꓯ ꓟꓲ ꓠꓯ ꓗꓹ ꓛꓲ ꓓꓴ ꓟꓲ ꓠꓯ ꓠꓲꓹ ꓘꓪ ꓫꓵ ꓓꓴ ꓕꓱ ꓟ ꓠꓲ ꓡꓲ ꓔꓬ ꓟꓴꓽ ꓗꓪ ꓦꓲ ꓗꓪ ꓟꓽ ꓙꓲ ꓛꓲ ꓠꓹ ꓟ ꓟꓴꓽ ꓗꓪ ꓦꓲ ꓗꓪ ꓙꓲ ꓟꓽ ꓠ ꓠꓹ ꓟ ꓟꓲ ꓠꓯ ꓠꓲꓹ ꓘꓪ ꓫꓵ ꓓꓴ ꓗꓪ ꓐꓰ ꓣꓳ ꓔꓯ ꓕꓱ ꓡꓱ ꓗꓹ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓟꓲ ꓠꓯ ꓠꓲꓹ ꓘꓪ ꓫꓵ ꓓꓴ ꓟꓲ ꓠꓯ ꓔꓯ ꓧꓪꓸ ꓡꓰ ꓠꓹ ꓟ ꓠꓬ ꓪꓴ-ꓢ ꓐꓯ ꓘꓶꓽ ꓗꓪ ꓐꓰ ꓢꓸ ꓡꓰ ꓧꓪꓸ ꓡꓰ ꓓꓻ ꓥ꓿ ꓖꓳ ꓡꓱ ꓥ ꓟ ꓑꓶꓸ ꓓꓴ ꓬꓲꓻ ꓐꓱ ꓘꓶꓽ ꓗꓪ ꓠꓬ ꓥꓪꓸ ꓔꓬ ꓐ ꓡ꓿ ꓥꓪꓸ ꓠꓬ ꓬꓲꓻ ꓙꓬ ꓘꓶꓽ ꓗꓪ ꓠꓬ ꓮ ꓡꓲ ꓔꓶꓹ ꓔꓶꓹ ꓔꓲ ꓖꓼ ꓥꓳ꓿ ꓖꓳ ꓡꓱ ꓥ ꓟꓲ ꓥꓪꓸ ꓟ ꓘꓶꓽ ꓛꓲ ꓓꓰ ꓗꓪ ꓛꓲ ꓡ ꓕꓯ ꓢꓯꓸ ꓤ ꓐ ꓡ ꓡ ꓔꓶꓹ ꓐ ꓡ ꓡ ꓔꓶꓹ ꓟꓽ ꓐ ꓡ꓿ ꓡꓳ ꓙꓽ ꓓꓰ ꓗꓪ ꓛꓲ ꓡ ꓕꓯ ꓫꓵꓻ ꓓꓴ ꓓꓰꓽ ꓔꓲ ꓥ ꓪ꓿ ꓠꓬꓲꓸ ꓟꓲ ꓪꓴ-ꓢ ꓤ ꓠꓱ ꓐꓯˍ ꓟ ꓕꓱ ꓟ ꓥ ꓟꓲ ꓪꓴ-ꓢ ꓐꓯ ꓘꓶꓽ ꓠꓯꓸꓼ ꓗꓪ ꓬꓲꓻ ꓐꓱ ꓗꓪ ꓥꓪꓸ ꓢꓯꓸ ꓔꓬ ꓟ ꓡꓰ ꓐꓰ ꓪꓴ-ꓢ ꓐꓯ ꓘꓶꓽ ꓡꓰ ꓠꓴ ꓔꓯ ꓚꓳ ꓡꓳ ꓡꓳ ꓐꓰ ꓕꓱ ꓡꓱ ꓕꓱ ꓞꓹ ꓥꓳ ꓐꓯ ꓠꓬ ꓠꓴ ꓥ ꓟꓲ ꓪꓴ-ꓢ ꓤ ꓠꓱ ꓚꓲ ꓥꓳ꓾ ꓢꓯꓼ ꓟꓬ ꓝꓸ ꓟꓶ ꓢꓴ ꓥꓳ꓾ ꓟꓴꓽ ꓗꓪ ꓞꓳ ꓤ ꓥꓳ ꓐꓰ ꓦ ꓡꓱ ꓐꓳ ꓓꓻ ꓡꓳ꓿ ꓖꓳ ꓡꓱ ꓥ ꓟꓲ ꓪꓴ-ꓢ ꓐꓯ ꓘꓶꓽ ꓕꓱ ꓟ ꓗꓪ ꓐꓰ ꓥꓪ ꓠꓻ ꓢꓴ ꓡꓰ ꓘꓶꓽ ꓛꓲ ꓓꓰ ꓗꓪ ꓑꓶꓽ ꓡꓶ ꓑꓶꓽ ꓡꓶ ꓠꓸ ꓩꓴ ꓡ ꓟ ꓡꓰ ꓐꓰ ꓟꓲ ꓠꓯ ꓗꓹ ꓛꓲ ꓓꓴ ꓟ ꓠꓲ ꓕꓲ ꓠꓸ ꓕꓲ ꓠꓸ ꓠꓸ ꓔꓯꓹ ꓖꓳ ꓐꓯ ꓠꓬ ꓧꓪꓽ ꓗꓴ ꓓꓵꓽ ꓠꓽ ꓟꓽ ꓫꓵꓽ ꓖꓶ ꓠꓲ ꓦ ꓕꓲ ꓟ ꓟ ꓫꓵꓽ ꓡ ꓪ꓾ ꓦ ꓕꓲ ꓟ ꓟ ꓢꓯꓼ ꓟꓽ ꓙꓳ ꓡ ꓪ꓿ ꓖꓳ ꓠꓬꓲ ꓤ ꓠꓬꓲ ꓤ ꓐꓴ ꓧꓪꓽ ꓗꓴ ꓓꓵꓽ ꓜꓶꓻ ꓕꓽ ꓕꓲ ꓓꓴꓸ ꓓꓰꓽ ꓥꓳ꓾ ꓕꓲ ꓑꓹ ꓙꓽ ꓓꓰꓽ ꓥꓳ꓿ ꓖꓳ ꓡꓱ ꓥ ꓟꓲ ꓕꓲ ꓞꓲꓼ ꓕꓲ ꓑ ꓮꓽ ꓘꓶꓹ ꓜꓶꓻ ꓫꓵˍ ꓟ ꓠꓬ ꓞꓳ ꓦ ꓜꓶꓻ ꓟ ꓥ꓿ ꓞꓳ ꓦ ꓜꓶꓻ ꓐꓯ ꓖꓶ ꓞꓳ ꓦ ꓓꓰꓽ ꓟꓽ ꓥ꓿ ꓬꓳ-ꓦ ꓕꓳ ꓶ 5 ꓕꓱ 29 ꓝꓲꓸ ꓗꓪ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓙꓲ ꓟꓽ ꓙꓲ ꓡꓰ ꓮꓽ ꓙꓵ ꓢꓯꓸ ꓡ ꓢꓯꓸ ꓡ ꓢꓲ ꓠꓲ ꓐꓯ ꓟꓴ ꓘꓶꓽ ꓧꓪꓽ ꓗꓴ ꓓꓵꓽ ꓐꓰ ꓦ ꓕꓲ ꓔ ꓔ ꓩꓴ ꓢꓲ ꓠꓲ ꓐꓯ ꓟꓴ ꓘꓶꓽ꓿ ꓮ ꓟꓶ ꓧꓪꓽ ꓗꓴ ꓓꓵꓽ ꓫꓵꓽˍ ꓟ ꓠꓬ ꓮꓽ ꓔꓳ ꓧꓹ ꓡꓯꓽ ꓧꓪ ꓐꓯ ꓖꓶˍ ꓥ꓿ ꓖꓳ ꓡꓱ ꓔ ꓟ ꓑꓶꓸ ꓓꓴ ꓪꓴ-ꓢ ꓐꓯ ꓘꓶ ꓠ ꓠꓹ ꓟ ꓗꓪ ꓢꓯꓸ ꓕꓽ ꓐ ꓡꓰ ꓝꓲ꓿ ꓪꓴ-ꓢ ꓐꓯ ꓘꓶ ꓠ ꓠꓹ ꓕꓲ ꓖꓽ ꓟꓽ ꓥ꓿ ꓠ ꓠꓹ ꓟꓶ ꓡꓰˍ ꓟ ꓔꓯ ꓠꓬ ꓠꓴ ꓠꓲꓽ ꓟ ꓡꓶꓸ ꓟꓽ ꓢꓲ ꓔꓲ ꓒꓵꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓪꓴ-ꓢ ꓐꓯ ꓘꓶ ꓠꓬ ꓮ ꓠꓬ ꓛꓲ ꓪꓽ ꓠꓬꓹ ꓓꓴ ꓟ꓾ ꓮ ꓠꓬ ꓛꓲ ꓙꓲ ꓖꓴ ꓙꓳˍ ꓓꓴ ꓟ ꓪꓴ-ꓢ ꓐꓯ ꓘꓶ ꓥ ꓠꓬꓲ ꓪꓴ-ꓢ ꓐꓯ ꓘꓶ ꓔꓯ ꓕꓼ ꓵ ꓐꓴ ꓡꓯꓽ ꓫꓵ ꓪꓴ-ꓢ ꓐꓯ ꓘꓶ ꓔꓯ ꓓꓵꓽ ꓙ ꓖꓪ ꓟ ꓗꓪ ꓢꓯꓼ ꓕꓽ ꓐ ꓡꓰ ꓝꓲ꓿ ꓪꓴ-ꓢ ꓐꓯ ꓘꓶ ꓗꓪ ꓐꓬ ꓡꓰ ꓣꓳ ꓠꓽ ꓪꓴ-ꓢ ꓤ ꓠꓱ ꓒꓬꓱꓼ ꓡ ꓓꓻ ꓥ꓿ ꓪꓴ-ꓢ ꓐꓯ ꓘꓶ ꓔꓯ ꓐꓰ ꓧꓹ ꓬꓲ ꓕꓽ ꓬꓲꓻ ꓙꓬ ꓗꓪ ꓐꓰ ꓥꓪꓸ ꓧꓹ ꓙꓰˍ ꓟ ꓡꓰ ꓐꓰ ꓗꓷ ꓡꓰˍ ꓥ ꓐꓯ ꓢꓲ ꓠꓲ ꓢꓯꓸ ꓖꓶ ꓡꓯꓽ ꓘꓳ ꓙ ꓡꓯꓽ ꓘꓳˍ ꓟ ꓟꓸ ꓟꓲ ꓠꓬꓲꓸ ꓟꓲ ꓟꓳꓼ ꓡꓳ ꓗꓪ ꓕꓱ ꓗꓪ ꓛꓲ ꓥ ꓪ꓿